ꓙꓲ-ꓢꓴ ꓧꓪ ꓧꓪ꓿ ꓪꓴ-ꓢ ꓡꓳꓸ ꓙ ꓔ ꓙ ꓟ ꓣꓱꓽ ꓛꓰ ꓠꓯꓸ ꓘꓴ ꓗꓪ ꓥ ꓣꓳ ꓙꓲ-ꓢꓴ ꓕꓲ ꓠꓲꓹ ꓕꓲ ꓪꓽ ꓐꓰ ꓥ ꓪꓴ-ꓢ ꓔꓯ ꓫꓱꓸ ꓖꓶ ꓓꓳ ꓟꓴ ꓠꓹ ꓟ ꓬꓲ ꓙꓵꓹ ꓣꓳ ꓘꓳ ꓣꓴ ꓟꓶˍ ꓟ ꓑꓶꓸ ꓓꓴ ꓓꓽ ꓪꓴ-ꓢ ꓔꓯ ꓫꓸ ꓟꓳ ꓕꓱ ꓡꓱ ꓐꓯ ꓠꓲꓹ ꓫꓵˍ ꓥ꓿ ꓝꓮꓲ ꓠꓬꓲ ꓘꓶꓽ ꓕꓲ ꓘꓶꓽ ꓗꓪ ꓥ ꓞꓲ ꓣꓳ ꓢꓴ ꓚꓲ ꓛꓬ ꓔꓯ ꓥ ꓪꓴ-ꓢ ꓐꓯ ꓘꓶꓽ ꓗꓪ ꓐꓰ ꓕꓱ ꓡꓱ ꓙꓻ ꓡꓯꓽ ꓘꓳ ꓠꓹ ꓟ ꓐꓱ ꓶ ꓬꓲ ꓙꓵꓹ ꓐꓱ ꓖꓶ ꓡ ꓢꓴ ꓟꓸ ꓒ ꓣꓳ ꓘꓳ ꓞꓳ ꓟꓸ ꓒ ꓔꓯ ꓥ ꓟꓬꓽ ꓘꓶꓸ ꓫꓸ ꓟꓳ ꓪ꓿ ꓝꓮꓲ ꓕꓲ ꓗꓪ ꓙꓵꓽ ꓛꓲ ꓡ ꓢꓴ ꓮꓽ ꓐꓽ ꓮ ꓟ ꓬꓲꓼ ꓤ ꓠꓬꓲ ꓤ ꓐꓴ ꓥ ꓢꓲ ꓤ ꓐꓴ ꓮꓽ ꓙꓵ ꓢꓴ ꓕꓯꓽ ꓢꓲ ꓗꓪ ꓥ ꓟꓲ ꓥ ꓮꓽ ꓘꓶꓸ ꓫꓸ ꓟꓳ ꓕꓱ ꓡꓱ ꓕꓲ ꓗꓪ ꓐꓰ ꓮꓽ ꓘꓶꓸ ꓞꓳ ꓒꓴꓽ ꓥꓳ ꓐꓰ ꓓꓽ ꓪꓴꓸ ꓗꓪ ꓕꓱ ꓡꓱ ꓫꓸ ꓕꓱ ꓠꓲꓹ ꓫꓵˍ ꓡꓳ꓿ ꓣꓳ ꓠꓬꓲꓸ ꓠꓬꓲ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓠꓴ ꓟ ꓠꓽ ꓠꓲꓹ ꓥ ꓣꓳ ꓟꓲ ꓠꓯ ꓗꓪ ꓢꓯꓸ ꓔꓬ ꓕꓽ ꓣꓳ ꓔꓯ ꓥ ꓶꓻ ꓡꓲꓽ ꓓꓽ ꓟ ꓮꓽ ꓟꓬꓹ ꓫꓵꓽ ꓥ ꓕꓱ ꓡꓱ ꓔꓳꓹ ꓜꓳꓽˍ꓿ ꓡꓽ ꓡꓲ ꓐꓯˍ ꓟ ꓥ ꓕꓱ ꓟ ꓫꓱꓸ ꓫꓱˍ ꓥ ꓣꓳ ꓔꓯ ꓕꓱ ꓡꓱ ꓟꓲ ꓠꓯ ꓗꓪ ꓢꓯꓸ ꓔꓬ ꓕꓽ ꓣꓳ ꓔꓯ ꓬꓲ ꓞꓲ ꓫꓵꓽ ꓗꓪ ꓙꓳ ꓥ ꓕꓱ ꓡꓱ ꓠꓬꓲꓸ ꓘꓶꓻ ꓓꓴ ꓘꓶꓻ ꓡꓶꓽ ꓘꓶꓻ ꓙꓲ ꓓꓴ ꓕꓱ ꓡꓱ ꓙꓳˍ꓿ ꓖꓳ ꓡꓱ ꓐꓯ ꓥ ꓟꓲ ꓣꓳ ꓔꓯ ꓦ ꓡꓱ ꓐꓳ ꓓꓴ ꓥꓳ ꓡꓳꓸ ꓓꓴ ꓓꓽ ꓟ ꓢꓲ ꓒꓽ ꓬꓰ-ꓢꓴ ꓙꓲ-ꓢꓴ ꓗꓪ ꓐꓰ ꓣꓳ ꓕꓲ ꓠꓬꓲ ꓡꓰ ꓕꓲ ꓠꓬꓲ ꓗꓪ ꓧꓪꓸ ꓡꓰˍ ꓟ ꓟꓶˍ ꓠꓬꓲ ꓥ ꓣꓳ ꓠꓲꓹ ꓗꓪ ꓫꓵ ꓓꓴ ꓙꓳˍ ꓡꓳ ꓐꓯ ꓠꓴ ꓟ ꓔꓯ ꓥ ꓓꓽ ꓪꓴꓸ ꓕꓱ ꓡꓱ ꓐꓯ ꓠꓲꓹ ꓫꓵˍ ꓡꓳ꓿ ꓖꓳ ꓟ ꓑꓶꓸ ꓓꓴ ꓟꓸ ꓟꓲ ꓟꓸ ꓟꓸ ꓟꓲ ꓗꓪ ꓟꓽ ꓓꓴꓽ ꓡꓰˍ ꓟ ꓟꓲꓸ ꓙꓰ ꓢꓴ ꓗꓪ ꓥ ꓪꓽ ꓕꓲ ꓠꓬꓲ ꓘꓶꓽ ꓘꓴ ꓢ ꓠꓲꓹ ꓥ ꓐꓯ ꓘꓶꓽ ꓬꓲ ꓢꓲ ꓒꓽ ꓐꓹ ꓐ ꓪꓴ-ꓢ ꓠꓴ ꓔꓯ ꓫꓸ ꓟꓳ ꓐꓯ ꓖꓴ ꓟꓽ ꓓ꓿ ꓐꓹ ꓐ ꓪꓴ-ꓢꓺꓳ꓾ ꓠꓴ ꓐꓯ ꓘꓶꓽ ꓠꓬ ꓪꓽ ꓠꓬꓲˍ ꓡꓳ꓿ ꓠꓴ ꓐꓯ ꓘꓶꓽ ꓠꓬ ꓢꓯꓼ ꓟꓬ ꓥ ꓡꓳ꓿ ꓠꓬꓲꓸ ꓠꓬꓲ ꓥꓪ ꓠꓴꓽ ꓟꓲ ꓠꓯ ꓞꓳ ꓤ ꓕꓲ ꓣꓳ ꓡꓰ ꓕꓲ ꓣꓳ ꓔꓯ ꓠꓴ ꓡꓰ ꓢꓯꓼ ꓟꓬ ꓟꓶ ꓠꓹ ꓟ ꓐꓱ ꓶ ꓠꓴ ꓮꓸ ꓓꓲꓽ ꓠꓲꓹ ꓠꓴˍ ꓟ ꓢꓲ ꓒꓽ ꓬꓰ-ꓢꓴ ꓙꓲ-ꓢꓴ ꓥꓪ ꓠꓴꓽ ꓟꓲ ꓠꓯ ꓞꓳ ꓤ ꓐꓱ ꓶ ꓫꓵꓽ ꓙꓽ ꓗꓷ ꓢꓲ ꓢꓯꓸ ꓬꓲꓼ ꓙꓰ ꓢꓲ ꓥꓪ ꓠꓴꓽ ꓔꓯ ꓚꓱꓹ ꓓꓳ ꓖꓶ ꓡ ꓟ ꓣꓱꓽ ꓛꓰ ꓔꓯ ꓥꓪ ꓠꓴꓽ ꓘꓳ ꓣꓴ ꓟꓶˍ ꓟ ꓑꓶꓸ ꓓꓴ ꓐꓹ ꓐ ꓠꓴ ꓔꓯ ꓫꓸ ꓟꓳ꓿ ꓠꓬꓲꓸ ꓠꓬꓲ ꓢꓲ ꓒꓽ ꓬꓰ-ꓢꓴ ꓙꓲ-ꓢꓴ ꓗꓪ ꓐꓰ ꓡꓲꓹ ꓙꓰ ꓟꓶˍ ꓟ ꓧꓪꓸ ꓡꓰ ꓟꓶˍ ꓟ ꓔꓯ ꓟꓳꓸ ꓥꓪ ꓠꓴꓽ ꓢꓳ ꓣꓴ ꓠꓹ ꓟ ꓐꓱ ꓶ ꓕꓱ ꓡꓱ ꓙꓽ ꓖꓶ ꓔꓬ ꓡꓳ꓿ ꓐꓹ ꓐ ꓪꓴ-ꓢꓺꓳ꓾ ꓐꓯ ꓘꓶꓽ ꓠꓬ ꓪꓽ ꓠꓬꓲˍ ꓡꓳ꓿ ꓐꓹ ꓐ ꓪꓴ-ꓢꓺꓳ꓾ ꓖꓳ ꓟ ꓑꓶꓸ ꓓꓴ ꓠꓴ ꓤ ꓥꓪ ꓡ ꓛꓱ ꓟꓷꓽ ꓠꓷꓹ ꓠꓲꓹ ꓟ ꓪꓴꓸ ꓠꓶꓸ ꓮꓽ ꓙꓵ ꓡꓱꓸ ꓔꓯ ꓢꓲꓽ ꓫꓬ ꓟ ꓦ ꓠꓴ ꓗꓪ ꓐꓰ ꓣꓱꓽ ꓡ ꓢꓲ ꓠ ꓡꓳꓸ ꓢꓴ ꓐꓴ ꓕꓲ ꓣꓳ ꓡꓰ ꓕꓲ ꓣꓳ ꓠꓯꓸ ꓘꓴꓽ ꓗꓪ ꓠꓴ ꓠꓲꓹ ꓡꓶꓽ ꓠꓯꓸ ꓘꓴꓽ ꓗꓪ ꓜꓯꓻ ꓜꓳꓽ ꓡꓰˍ ꓟ ꓐꓯ ꓘꓶꓽ ꓔꓯ ꓢꓷꓸ ꓙ ꓟꓳ ꓙ ꓐ ꓡ ꓠꓹ ꓟ ꓐꓱ ꓶ ꓠꓴ ꓡꓰ ꓶꓼ ꓥꓳꓽ ꓙꓱꓽ ꓖꓶ ꓡꓯ꓿ ꓠꓴ ꓬꓲ ꓢꓲ ꓒꓽ ꓣꓱꓽ ꓡꓯ ꓐꓰ ꓡꓯꓼ ꓙꓱ ꓪꓽ ꓘꓴ ꓬꓰ-ꓢꓴ ꓟꓲ ꓗꓪ ꓐꓰ ꓓꓰꓽˍ ꓡꓳ꓿ ꓕꓲ ꓒꓬꓱꓼ ꓡ ꓝꓲ ꓫꓸ ꓟꓳ꓿ ꓣꓳ ꓠꓬꓲꓸ ꓠꓬꓲ ꓪꓴ-ꓢ ꓐꓯ ꓘꓶꓽ ꓗꓪ ꓐꓰ ꓥ ꓙꓻ ꓡꓰ ꓘꓳ ꓠꓲꓹ ꓫꓵˍ ꓠꓴ ꓟ ꓠꓽ ꓠꓲ ꓥ ꓡꓽ ꓡꓲ ꓐꓯˍ ꓟ ꓐꓯ ꓘꓶꓽ ꓗꓪ ꓐꓰ ꓥ ꓣꓳ ꓢꓳ ꓙ ꓡꓯꓽ ꓘꓳ ꓠꓲꓹ ꓫꓵˍ ꓡꓳ꓿ ꓖꓳ ꓟ ꓐꓶꓸ ꓓꓴ ꓡꓽ ꓡꓲ ꓐꓯ ꓓꓴ ꓐꓯ ꓘꓶꓽ ꓕꓱ ꓟ ꓔꓯ ꓧꓪ ꓟꓲ ꓠꓬꓲ ꓢꓲ ꓬꓲ ꓢꓲ ꓮ ꓡꓲ ꓐꓯˍ ꓐꓷˍ ꓐꓯˍ ꓟ ꓕꓲ ꓒꓳꓹ ꓝꓮꓲ ꓟꓽ ꓞꓲ ꓡꓽ ꓡꓲ ꓕꓱ ꓟ ꓠꓽ ꓠꓲ ꓮꓸ ꓫꓵ ꓔꓯ ꓐꓯ ꓩꓴ ꓡ ꓐꓷˍ ꓐꓯˍ ꓟ ꓕꓲ ꓒꓳꓹ ꓝꓮꓲ ꓢ ꓕꓳ ꓕꓲ ꓕꓳ ꓗꓪ ꓠꓽ ꓠꓲ ꓥ ꓡꓽ ꓡꓲ ꓕꓱ ꓟ ꓔꓯ ꓢꓲ ꓒꓽ ꓬꓰ-ꓢꓴ ꓡꓰ ꓣꓱꓽ ꓢꓲ ꓐꓯ ꓘꓶꓽ ꓕꓱ ꓟ ꓣꓳ ꓔꓯ ꓐꓯ ꓟꓸ ꓖꓶ ꓔ ꓟ ꓐꓯ ꓘꓶꓽ ꓕꓱ ꓟ ꓠꓽ ꓠꓲ ꓥ ꓮ ꓡꓲ ꓫꓵꓽ ꓬꓲ ꓟꓸ ꓟꓲ ꓙꓳˍ ꓐꓷˍ ꓐꓯˍ ꓟ ꓔꓯ ꓥ ꓢ ꓕꓳ ꓕꓱ ꓡꓱ ꓢꓳ ꓣꓳ ꓙꓰ ꓠꓹ ꓟ ꓐꓱ ꓶ ꓕꓱ ꓡꓱ ꓙꓽ ꓖꓶ ꓔ ꓡꓳ ꓥ꓿ ꓖꓳ ꓟ ꓑꓶꓸ ꓓꓴ ꓠꓬꓲꓸ ꓠꓬꓲ ꓣꓳ ꓟꓸ ꓟꓲ ꓝꓲꓸ ꓕꓲ ꓝꓲꓸ ꓵ ꓓꓴ ꓬꓰ ꓡꓯ ꓥ꓿ ꓟꓸ ꓟꓲ ꓝꓲꓸ ꓕꓱ ꓟ ꓠꓽ ꓠꓲ ꓮꓽ ꓙꓵ ꓢꓲ ꓢꓷꓸ ꓔ ꓟ ꓟꓸ ꓟꓲ ꓝꓲꓸ ꓥ ꓡꓳ ꓥ꓿ ꓟ-ꓕꓲ ꓕꓳ ꓶ 11 ꓕꓱ 28 ꓝꓲꓸ ꓗꓪ ꓐꓰ 29 ꓝꓲꓸ ꓗꓪ ꓙꓳˍ ꓟ ꓐꓯ ꓘꓶꓽ ꓥ ꓡꓳ ꓥ꓿ ꓢꓯꓼ ꓕꓴ ꓪꓴꓽ ꓧꓶ ꓢꓲ ꓶꓻ ꓡꓲ ꓓꓽ ꓟ ꓟꓯꓻ ꓢꓴ ꓐꓴꓳ꓾ ꓥꓪ ꓔꓯ ꓡꓯ꓾ ꓥꓪ ꓡꓰ ꓠꓴ ꓪꓽ ꓔꓯ ꓪꓴꓽ ꓧꓶ ꓠꓽ ꓝꓲˍ ꓥꓳ꓿ ꓥꓪ ꓡ ꓡꓲ ꓠꓴ ꓪꓽ ꓟꓯꓻ ꓢꓲ ꓥꓪ ꓔꓯ ꓢꓳ ꓡꓯ꓿ ꓮ ꓡꓲꓳ ꓐꓯ ꓠꓬ ꓥꓪ ꓠꓽ ꓠꓴꓽ ꓢꓲ ꓠꓲꓹ ꓟ ꓙꓽ ꓣꓳˍ ꓡꓳ꓿ ꓖꓳ ꓡꓱ ꓠꓬꓲ ꓠꓴ ꓪꓽ ꓶꓻ ꓟꓬ ꓐꓱ ꓶˍ ꓐꓰ ꓶꓻ ꓟꓬ ꓐꓱ ꓶ ꓪꓴꓽ ꓧꓶ ꓠꓽ ꓖꓴ ꓧꓪ ꓟꓶˍ ꓥꓳ꓿ ꓮ ꓡꓲꓳ ꓐꓯ ꓠꓬ ꓥꓪ ꓡ ꓡꓲ ꓠꓽ ꓟꓯꓻ ꓢꓽˍ ꓡꓳ꓿ ꓥꓪ ꓶꓻˍ ꓟꓲ ꓡꓳꓻˍ ꓡꓳ꓿ ꓥ ꓕꓱ ꓗꓪ ꓕꓱ ꓡꓱ ꓐꓯ ꓖꓶ ꓔ꓿ ꓕꓱ ꓕꓲ ꓝꓲꓸ ꓗꓪ ꓕꓱ ꓕꓲ ꓝꓲꓸ ꓟ ꓔꓯ ꓣꓳ ꓡꓳꓸ ꓠꓬꓲ ꓗꓷ ꓕꓽ ꓥ ꓬꓲ ꓟꓶꓽ ꓗꓪ ꓥ ꓮ ꓡꓲꓳ ꓐꓯ ꓠꓬ ꓥꓪ ꓡ ꓡꓲ ꓠꓽ ꓟꓯꓻ ꓢꓽˍ ꓡꓳ꓿ ꓥꓪ ꓶꓻˍ ꓟꓲ ꓡꓳꓻˍ ꓡꓳ꓿ ꓕꓱ ꓡꓱ ꓐꓯ ꓖꓶ ꓔ ꓥ꓿ ꓪꓴꓸ ꓕꓽ ꓐꓯ ꓘꓶꓽ ꓕꓱ ꓕꓲ ꓘꓶꓽ ꓟ ꓬꓲ ꓟꓶꓽ ꓢꓰꓼ ꓓꓴ ꓔꓯ ꓕꓱ ꓡꓱ ꓙꓽ ꓟꓶˍ ꓡꓳ꓿ ꓖꓳ ꓟ ꓑꓶꓸ ꓓꓴ ꓕꓱ ꓕꓲ ꓘꓶꓽ ꓟ ꓔꓯ ꓬꓲ ꓟꓶꓽ ꓗꓪ ꓣꓳ ꓕꓱ ꓡꓱ ꓢꓳ ꓣꓴ ꓙꓰˍ ꓥꓳ ꓥ꓿ ꓖꓳ ꓕꓽ ꓮ ꓟꓶ ꓝꓮꓲ ꓝꓸ ꓢꓲ ꓢꓳ ꓣꓴ ꓠꓹ ꓟ ꓐꓱ ꓶ ꓠꓽ ꓠꓲ ꓡ ꓡꓲ ꓐꓯ ꓘꓶꓽ ꓐꓯ ꓘꓶꓽ ꓕꓱ ꓟ ꓔꓯ ꓣꓳ ꓓꓴꓽ ꓙꓽ ꓠꓬꓲ ꓡꓯ ꓥ꓿ ꓐꓯ ꓘꓶꓽ ꓕꓱ ꓟ ꓠꓽ ꓠꓲ ꓮꓸ ꓫꓵ ꓥ ꓡ ꓡꓲ ꓐꓯ ꓕꓽ ꓣꓳ ꓮꓽ ꓙꓵ ꓢꓴ ꓢꓷꓸ ꓔ ꓥ꓿ ꓣꓳ ꓖꓶ ꓟꓶ ꓓꓰ ꓗꓪ ꓥ ꓣꓳ ꓟꓴ ꓣꓳ ꓡꓳ ꓗꓪ ꓔꓬ ꓕꓽ ꓮꓸ ꓠꓬꓲ ꓛꓬ ꓡꓯꓸ ꓖꓼ ꓠꓬꓲ ꓢꓲ ꓠꓽ ꓠꓲ ꓢꓷꓸ ꓔ ꓐꓷˍ ꓥ꓿ ꓮꓸ ꓠꓬꓲ ꓔꓯ ꓬꓲ ꓡ ꓡꓲ ꓝꓶꓸ ꓔ ꓠꓴ ꓟ ꓥ ꓣꓳ ꓕꓱ ꓟ ꓔꓯ ꓟꓳꓻ ꓠꓹ ꓟ ꓐꓱ ꓶ ꓕꓱ ꓟ ꓔꓯ ꓟꓳꓻ ꓕꓽ ꓥ ꓮꓸ ꓠꓬꓲ ꓡ ꓡꓲ ꓕꓱ ꓟ ꓝꓶꓸ ꓩꓴ ꓢꓲ ꓟꓲꓽ ꓬꓰ ꓠꓹ ꓟ ꓮꓸ ꓠꓬꓲ ꓔꓯ ꓝꓲ ꓠꓹ ꓟ ꓐꓱ ꓶ ꓣꓱꓽˍ ꓟ ꓶꓻ ꓤ ꓕꓲ ꓫꓵꓽ ꓥ ꓐꓷˍ ꓐꓯˍ ꓟ ꓔꓯ ꓣꓳ ꓕꓱ ꓡꓱ ꓡꓳꓸ ꓢꓲ ꓟꓳꓻ ꓪ ꓓ꓿ ꓳ ꓕꓽ ꓢꓲꓽ ꓫꓬ ꓕꓳ ꓶ ꓗꓪ ꓡ ꓡꓲ ꓐꓯ ꓓꓴ ꓐꓯ ꓘꓶꓽ ꓕꓱ ꓟ ꓔꓯ ꓐꓳ ꓔ ꓠꓴ ꓟ ꓠꓽ ꓠꓲ ꓥ ꓟꓯ-ꓕ-ꓒꓳ-ꓠꓲ-ꓗꓷ ꓐꓯˍ ꓟ ꓔꓯ ꓥꓳꓽ ꓣꓱꓽˍ ꓟ ꓐꓯ ꓘꓶꓽ ꓬꓲ ꓡꓲꓽ ꓡꓰ ꓕꓱ ꓡꓱ ꓐꓳ ꓔ ꓐꓷˍ꓿ ꓖꓳ ꓕꓽ ꓕꓱ ꓟ ꓬꓲ ꓟꓸ ꓟꓲꓽ ꓟ ꓠꓽ ꓠꓲ ꓮ ꓡꓲ ꓡ ꓡꓲ ꓐꓯ ꓓꓴ ꓕꓱ ꓟ ꓔꓯ ꓝꓮꓲ ꓝꓸ ꓢꓲ ꓬꓲ ꓟꓸ ꓟꓲꓽ ꓟ ꓔꓯ ꓣꓳ ꓡꓳꓸ ꓠꓬꓲ ꓗꓷ ꓕꓽ ꓥ ꓬꓲˍ ꓟ ꓟꓲꓽ ꓐꓱꓽ ꓘꓶꓽ ꓠꓯꓸ ꓘꓴꓽ ꓗꓪ ꓥ ꓮꓽ ꓘꓶꓸ ꓣꓳ ꓚꓵˍ ꓟ ꓕꓲ ꓫꓵꓽ ꓥ ꓟ ꓔꓯ ꓕꓱ ꓡꓱ ꓬꓲ ꓢꓲꓽ ꓒꓶꓽ ꓔ ꓝꓮꓲ ꓝꓸ ꓢꓲ ꓥ Eastern Bible Dictionary ꓗꓪ ꓡꓳꓸ ꓠꓬꓲ ꓗꓷ ꓕꓽ ꓖꓶ ꓥ ꓬꓲ ꓪꓽ ꓠꓲ ꓣꓱꓽ ꓔ ꓟ ꓬꓲ ꓟꓸ ꓟꓲ ꓒꓶꓻˍ ꓟ ꓔꓯ ꓣꓱꓽ ꓔ ꓟ ꓠꓽ ꓠꓲ ꓥ ꓔꓲ ꓑꓹ ꓡꓰ ꓮꓸ ꓠꓬꓲꓽ ꓔꓯ ꓝꓲꓸˍ ꓕꓽ ꓥ ꓬꓲ ꓗꓷ ꓝꓲꓸ ꓗꓪ ꓝꓲꓸ ꓔ ꓟ ꓡ ꓡꓲ ꓕꓱ ꓟ ꓔꓯ ꓣꓱꓽˍ ꓟ ꓔꓯ ꓕꓱ ꓡꓱ ꓒꓶꓻ ꓔ ꓡꓳ꓿ ꓪꓴꓸ ꓕꓽ ꓣꓳ ꓕꓱ ꓟ ꓡ ꓡꓲ ꓕꓱ ꓟ ꓔꓯ ꓡꓳꓸ ꓠꓬꓲ ꓗꓷ ꓕꓽ ꓥ ꓮ ꓡꓲ ꓟꓳꓻˍ ꓠꓬꓲꓽ ꓟ ꓕꓱ ꓡꓱ ꓟꓳꓻˍ ꓥ ꓬꓲ ꓜꓴꓻ ꓬꓲ ꓜꓴꓻ ꓥ ꓟ ꓔꓯ ꓣꓳ ꓕꓱ ꓡꓱ ꓡꓳꓸ ꓢꓷꓸ ꓟꓳꓻ ꓪ ꓓ꓿ ꓪꓴꓸ ꓕꓽ ꓬꓲ ꓜꓴꓻ ꓕꓱ ꓡꓱ ꓥ ꓟ ꓑꓶꓸ ꓓꓴ ꓬꓲ ꓜꓴꓻ ꓕꓱ ꓟ ꓠꓽ ꓠꓲ ꓮꓸ ꓫꓵ ꓥ ꓕꓲ ꓟ ꓕꓲ ꓟ ꓝꓲꓸ ꓢꓲ ꓥ ꓕꓲ ꓗꓪ ꓗꓸ ꓡ ꓟ ꓥ ꓬꓲ ꓗꓸ ꓕꓲ ꓟ ꓬꓲ ꓢꓲ ꓟꓲꓽ ꓬꓰ ꓠꓯ ꓬꓲ ꓟꓽ ꓠ ꓥ ꓠꓬꓲꓽ ꓟ ꓕꓲ ꓡꓰ ꓥ ꓡꓲ ꓐꓲ ꓗꓪ ꓝꓲꓸ ꓠ ꓔ ꓕꓲ ꓗꓪ ꓕꓲ ꓡꓰ ꓬꓲ ꓗꓸ ꓤ ꓙꓽ ꓙꓳˍ ꓠꓴ ꓟ ꓥ ꓪꓴꓸ ꓡꓰ ꓝꓲꓸ ꓠ ꓔ ꓪꓴꓸ ꓔ ꓕꓲ ꓟ ꓝꓲꓸ ꓕꓲ ꓟ ꓡꓰ ꓗꓸ ꓦ ꓐꓯ ꓖꓶ ꓥ ꓙꓲˍ ꓕꓽ ꓡꓴꓸ ꓬꓰ ꓟ ꓐꓶꓸ ꓓꓴ ꓥ ꓟꓲꓽ ꓬꓰ ꓟꓽ ꓠ ꓟꓲꓽ ꓐꓬꓱꓽ ꓘꓶꓽ ꓗꓪ ꓣꓱꓽ ꓟꓽ ꓠꓸ ꓟ ꓕꓲ ꓫꓵꓽ ꓔꓯ ꓕꓱ ꓡꓱ ꓡꓳꓸ ꓟꓳˍ꓿ ꓪꓴꓸ ꓔ ꓪꓴꓸ ꓟ ꓐꓶꓸ ꓓꓴ ꓥ ꓡ ꓡꓲ ꓐꓯ ꓓꓴ ꓕꓱ ꓟ ꓠꓽ ꓠꓲ ꓥ ꓬꓲ ꓜꓴꓻ ꓥ ꓟ ꓐꓰ ꓕꓽ ꓓꓶꓽ ꓕꓲ ꓡꓬ ꓬꓰ ꓠ ꓔ ꓟ ꓔꓯ ꓕꓱ ꓡꓱ ꓖꓳ ꓟꓳꓸ ꓔ ꓟ ꓔꓯ ꓐꓯ ꓘꓶꓽ ꓖꓳ ꓟꓳꓸ ꓔ ꓟ ꓐꓯ ꓘꓶꓽ ꓥ ꓐꓷˍ ꓐꓯ ꓠꓴ ꓟ ꓔꓯ ꓕꓱ ꓢꓷꓸ ꓪ ꓓꓽ꓿ ꓪꓴꓸ ꓔ ꓪꓴꓸ ꓟ ꓐꓶꓸ ꓓꓴ ꓢꓲꓽ ꓫꓬ ꓕꓶꓽ ꓗꓪ ꓖꓳ ꓟꓳꓸ ꓔ ꓟ ꓖꓳ ꓟꓳꓸ ꓔ ꓬꓰˍ ꓟ ꓡ ꓡꓲ ꓐꓯ ꓘꓶꓽ ꓕꓱ ꓟ ꓠꓬ ꓮ ꓡꓲ ꓫꓵꓽ ꓥ ꓡ ꓥ꓿ ꓡ ꓡꓲ ꓐꓯ ꓘꓶꓽ ꓕꓱ ꓕꓲ ꓘꓶꓽ ꓔꓯ ꓢꓲꓽ ꓫꓬ ꓕꓶꓽ ꓠꓯꓸꓼ ꓗꓪ ꓬꓲ ꓟꓸ ꓟꓲ ꓢꓲ ꓒꓽ ꓬꓰ-ꓢꓴ ꓙꓲ-ꓢꓴ ꓟꓸ ꓖꓶ ꓮ ꓟ ꓗꓪ ꓥ ꓔꓯ ꓥꓳꓽ ꓕꓱ ꓟ ꓮꓸ ꓫꓵ ꓪꓴꓸ ꓠꓬꓲ ꓣꓱꓽˍ ꓡ ꓐꓯ ꓠꓲ ꓣꓳ ꓝꓮꓲ ꓝꓸ ꓢꓲ ꓡꓳꓸ ꓠꓬꓲ ꓗꓷ ꓕꓽ ꓥ꓿ ꓟꓸ ꓟꓲ ꓒꓶꓻ ꓕꓶꓽ ꓗꓪ ꓡ ꓡꓲ ꓐꓯ ꓓꓴ ꓕꓱ ꓟ ꓬꓲ ꓢꓲ ꓟ ꓠꓽ ꓠꓲ ꓥ꓿ ꓢꓯꓼ-ꓙꓰ-ꓫꓲ ꓕꓱ ꓡꓱ ꓐꓯˍ ꓥ꓿ ꓡꓯꓼ ꓒꓯꓹ ꓠꓯꓸ ꓘꓪ ꓗꓪ ꓗꓷ ꓡꓰˍ ꓟ ꓥ ꓡꓯꓸ ꓪꓴꓸ ꓘꓹ ꓐꓯˍ ꓐꓯ ꓠꓽ ꓠꓲ ꓑ ꓫꓬꓼ ꓥ ꓗꓴꓷꓼ ꓗꓪ ꓟ ꓑ ꓫꓬꓼ ꓛꓳ ꓑꓸ ꓝꓲ ꓓꓴ ꓝꓲ ꓟꓲ ꓕꓱ ꓡꓱ ꓗꓷ ꓡꓰˍ ꓟ ꓔꓯ ꓕꓱ ꓡꓱ ꓡꓳꓸ ꓢꓲ ꓟꓳꓻ ꓪ ꓓꓻˍ ꓡꓳ꓿ ꓪꓴꓸ ꓔ ꓕꓲ ꓪꓺꓼ ꓔꓲ ꓕꓳ ꓶ 12 ꓕꓱ ꓡꓲ ꓝꓲꓸ ꓗꓪ ꓐꓰ ꓡꓲ ꓝꓲꓸ ꓗꓪ ꓥ ꓟꓲ ꓐꓯ ꓖꓶ ꓔ ꓡꓳ꓿ ꓪꓴꓸ ꓔ 12 ꓕꓱ 9 ꓝꓲꓸ ꓟ 11 ꓝꓲꓸ ꓗꓪ ꓛꓲ ꓥ ꓟꓲ ꓕꓱ ꓡꓱ ꓖꓳ ꓗꓪ ꓔꓯ ꓥꓳ ꓣꓱꓽ ꓢꓲ ꓐꓯ ꓖꓶ ꓔ ꓥ꓿ ꓐꓯ ꓘꓶꓽ ꓕꓱ ꓟ ꓔꓯ ꓣꓱꓽ ꓔ ꓟ ꓡ ꓡꓲ ꓐꓯ ꓘꓶꓽ ꓕꓱ ꓟ ꓔꓯ ꓣꓱꓽ ꓔ ꓟ ꓢꓳ-ꓡꓳ-ꓟꓳ ꓬꓲ ꓬꓲ ꓫꓴꓸ ꓟ ꓥ ꓮꓽ ꓟꓬꓹ ꓟꓬꓽ ꓢ ꓡꓲ ꓟ ꓑꓶꓸ ꓓꓴ ꓥ ꓬꓲ-ꓢꓷ-ꓡꓰ ꓐꓴ ꓬꓲ ꓫꓴꓸ ꓡ ꓡꓲ ꓕꓱ ꓟ ꓗꓪ ꓐꓰ ꓡꓲ ꓙꓰ ꓠꓹ ꓟ ꓐꓱ ꓣꓱꓽ ꓔ ꓟ ꓐꓯ ꓘꓶꓽ ꓥ ꓟꓲ ꓕꓱ ꓡꓱ ꓐꓳ ꓔ ꓐ꓿ ꓪꓴꓸ ꓔ ꓪꓴ-ꓢ ꓑ ꓫꓬꓼ ꓥ ꓟ ꓬꓲ-ꓢꓷ-ꓡꓰ ꓐꓴ ꓥ ꓝꓮꓲ ꓬꓲ-ꓙꓲ ꓗꓴꓷꓼ ꓗꓪ ꓞꓳ ꓑꓸ ꓡ ꓡꓲ ꓕꓱ ꓟ ꓟꓯꓻ ꓔꓬ ꓟ ꓔꓯ ꓥ ꓟꓲ ꓕꓱ ꓡꓱ ꓔꓯ ꓬꓰ ꓐꓷ꓿ ꓝꓮꓲ ꓕꓱ ꓟ ꓠꓽ ꓠꓲ ꓥ ꓟꓽ ꓠ ꓡꓳꓸ ꓢꓴ ꓔꓯ ꓙꓱꓽ ꓘꓶꓽ ꓟꓶ ꓡꓰ ꓟ ꓙꓵꓽ ꓗ ꓐꓯ ꓟꓸ ꓕꓳ ꓶ 28 ꓕꓱ 48 ꓝꓲꓸ ꓗꓪ ꓥ ꓧꓳꓺ ꓡ ꓡꓲ ꓕꓱ ꓡꓱ ꓐꓯ ꓖꓶ ꓔ ꓐꓷ꓿ ꓪꓴꓸ ꓔ ꓡꓲ ꓢꓴ ꓕꓳ ꓶ ꓗꓪ ꓥ ꓟꓲ ꓧꓳꓺ ꓮ ꓑꓶ ꓝꓲꓸ ꓕꓱ ꓡꓱ ꓐꓯ ꓖꓶ ꓔ ꓐꓷ ꓥ꓿ ꓧꓪꓽ ꓒꓴ ꓥꓳꓽ ꓗꓪ ꓠꓽ ꓠꓲ ꓮꓲ-ꓣꓳ ꓬꓳ ꓕꓱ ꓡꓱ ꓐꓯ ꓖꓶ ꓔ ꓐꓷ꓿ ꓪꓴꓸ ꓔ ꓪꓴꓸ ꓟ ꓑꓶꓸ ꓓꓴ ꓧꓳꓺ ꓡ ꓡꓲ ꓕꓱ ꓟ ꓠꓽ ꓠꓲ ꓥ ꓪꓴ-ꓢ ꓡꓰ ꓐꓯ ꓟꓴ ꓪꓴ-ꓢ ꓡꓰ ꓐꓯ ꓟꓴ ꓘꓶꓽ ꓔ ꓥ ꓝꓴꓲ ꓖꓶ ꓔ ꓡ ꓡꓲ ꓕꓱ ꓟ ꓔꓯ ꓔꓯꓺ ꓔ ꓟ ꓐꓯ ꓘꓶꓽ ꓥ ꓟ ꓔꓯ ꓕꓱ ꓡꓱ ꓡꓳꓸ ꓢꓲ ꓟꓳ ꓪ ꓓꓻ ꓡꓳ꓿ ꓝꓮꓲ ꓬꓳ-ꓢꓷ ꓜꓶꓻ ꓦꓬꓼ ꓠꓬꓲ ꓔꓯ ꓡꓳꓸ ꓠꓬꓲ ꓗꓷ ꓔ ꓖꓶ ꓥ꓿ ꓬꓳ-ꓢꓷ ꓠꓽ ꓠꓲ ꓬꓲ-ꓙꓲ ꓟꓴꓽ ꓗꓪ ꓥ ꓛꓲ ꓬꓲ ꓔ ꓥ ꓪ ꓔꓲ ꓙꓵꓽ ꓪ ꓟꓶ ꓡꓰ ꓔ ꓥ ꓫꓵꓻ ꓘꓳꓼ ꓫꓸ ꓙꓵ ꓓꓴ ꓐꓰ ꓫꓵꓻ ꓘꓳꓼ ꓗꓴꓷꓼ ꓗꓪ ꓟꓬꓽ ꓡ ꓐꓶꓹ ꓡ ꓥ ꓗꓴꓷꓼ ꓗꓪ ꓐꓳ ꓡ ꓟ ꓬꓲ ꓚꓱꓹ ꓬꓲ ꓪꓴꓽ ꓟꓬ ꓗꓪ ꓐꓰ ꓩ-ꓣꓳ ꓬꓲ-ꓙꓲ ꓪ ꓔꓲ ꓡꓰ ꓘꓪ ꓟ ꓪꓴꓽ ꓟꓬ ꓕꓱ ꓟ ꓗꓪ ꓐꓰ ꓥ ꓬꓲ ꓒꓶꓻ ꓓꓳ ꓡ ꓔ ꓥ ꓫꓵꓽ ꓘꓳꓼ ꓟ ꓗꓪ ꓬꓲ ꓠꓽ ꓠꓲ ꓥ ꓮꓸ ꓠꓬꓲꓽ ꓡꓰ ꓐꓰ ꓥ ꓡ ꓡꓲ ꓕꓱ ꓟ ꓝꓶꓸ ꓢꓲ ꓥꓪ ꓟꓲꓽ ꓬꓰ ꓗꓷꓳ ꓐꓯˍ ꓟ ꓔꓯ ꓐꓯ ꓘꓶꓽ ꓔꓯ ꓣꓱꓽ ꓔ ꓐꓷˍ꓿ ꓪꓴꓸ ꓔ ꓝꓮꓲ ꓕꓱ ꓟ ꓠꓽ ꓠꓲ ꓥ ꓮꓸ ꓕꓲ ꓙꓱ 3 ꓕꓱ 27 ꓝꓲꓸ ꓗꓪ ꓖꓶ ꓥ ꓞꓳ ꓑ ꓙꓽ ꓕꓲ ꓣꓳ ꓠꓬ ꓥ ꓞꓲꓼ ꓣꓳˍ ꓕꓯ ꓡꓰ ꓮ ꓑꓶ ꓟꓯꓻˍ ꓟ ꓠꓬ ꓙꓲˍ ꓡꓳ ꓕꓱ ꓡꓱ ꓐꓯ ꓖꓶ ꓔ ꓡꓳ꓿ ꓪꓴꓸ ꓔ ꓮ ꓑꓶ ꓟꓯꓻˍ ꓟ ꓐꓯˍ ꓟ ꓕꓱ ꓟ ꓠꓽ ꓠꓲ ꓥ ꓢꓲꓽ ꓫꓬ ꓕꓳ ꓶ ꓗꓪ ꓣꓳ ꓡꓲ ꓢꓲ ꓢꓲꓽ ꓫꓬ ꓕꓳ ꓶ ꓗꓪ ꓥ ꓕꓲ ꓑꓶꓸ ꓕꓲ ꓑꓶ ꓣꓱꓽˍ ꓟ ꓐꓯ ꓘꓶꓽ ꓥ ꓟꓲ ꓟꓽ ꓪ ꓐꓷˍ꓿ ꓪꓴꓸ ꓔ ꓕꓱ ꓟ ꓥ ꓟꓲ ꓥ ꓡ ꓡꓲ ꓔꓯ ꓖꓴ ꓔ ꓟ ꓐꓯ ꓘꓶꓽ ꓥ ꓟ ꓔꓯ ꓕꓱ ꓡꓱ ꓡꓳꓸ ꓢꓲ ꓟꓳ ꓪ ꓓꓻˍ ꓡꓳ꓿ ꓪꓴꓸ ꓔ ꓝꓮꓲ ꓕꓲ ꓟ ꓟ ꓠꓽ ꓠꓲ ꓥ ꓢꓴ ꓑꓸ ꓣꓳ ꓵ ꓗꓷ ꓟ ꓐꓰ ꓕꓲ ꓡꓰ ꓟ-ꓕꓲ ꓕꓳ ꓶ 11 ꓝꓲꓸ ꓗꓪ 11 ꓔꓱꓹ 30 ꓝꓲꓸ ꓗꓪ ꓥ ꓮ ꓡꓲꓳ ꓐꓯ ꓠꓬ ꓥꓪ ꓡ ꓡꓲ ꓠꓽ ꓟꓯꓻ ꓢ ꓡꓳ꓾ ꓥꓪ ꓶꓻˍ ꓟꓲ ꓡꓳꓻˍ ꓡꓳ ꓕꓱ ꓡꓱ ꓐꓯ ꓖꓶ ꓔ꓿ ꓪꓴꓸ ꓔ ꓖꓳ ꓟ ꓑꓶꓸ ꓓꓴ ꓣꓳ ꓬꓲ ꓟꓶꓽ ꓕꓱ ꓕꓲ ꓘꓶꓽ ꓟ ꓔꓯ ꓠꓽ ꓠꓲ ꓦ ꓑꓸ ꓬꓲ ꓟꓶꓽ ꓢꓰꓽ ꓔ ꓕꓱ ꓡꓱ ꓣꓳ ꓕꓱ ꓡꓱ ꓢꓳ ꓙ ꓡꓯꓽ ꓘꓳ ꓓꓴ ꓥ ꓡꓳ꓿ ꓪꓴꓸ ꓕꓽ ꓖꓳ ꓟ ꓑꓶꓸ ꓓꓴ ꓐꓯ ꓘꓶꓽ ꓕꓱ ꓟ ꓔꓯ ꓣꓳ ꓡꓳꓸ ꓠꓬꓲ ꓗꓷ ꓕꓽ ꓥ꓿ ꓬꓲ ꓜꓱꓻ ꓥ ꓟ ꓟꓸ ꓟꓲ ꓔꓯ ꓣꓳ ꓕꓱ ꓡꓱ ꓡꓳꓸ ꓢꓲ ꓟꓳꓻ ꓪ ꓓꓻ ꓡꓳ ꓥ꓿ ꓬꓲ ꓜꓱꓻ ꓝꓮꓲ ꓢꓲꓽ ꓫꓬ ꓕꓳ ꓶ ꓔꓯ ꓣꓳ ꓡꓳꓸ ꓠꓬꓲ ꓗꓷ ꓕꓽ ꓢꓲꓽ ꓫꓬ ꓕꓳ ꓶ ꓠꓯꓸ ꓘꓴꓽ ꓗꓪ ꓫꓵꓽ ꓥ ꓗꓷ ꓫꓵꓽ ꓡꓴ ꓐꓰ ꓗꓷ ꓫꓵꓽ ꓫꓵꓽ ꓙꓳˍ ꓡꓳ ꓥ꓿ ꓗꓷ ꓫꓵꓽ ꓡꓴ ꓗꓪ ꓠꓽ ꓠꓲ ꓙꓵꓽ ꓗ ꓔꓯ ꓖꓴ ꓟꓳꓸ ꓢꓲ ꓟꓬꓽ ꓠꓬꓲ ꓐꓳ ꓶ ꓔ꓿ ꓝꓮꓲ ꓗꓷ ꓫꓵꓽ ꓫꓵꓽ ꓦꓬꓼ ꓠꓬꓲ ꓗꓪ ꓠꓽ ꓠꓲ ꓣꓱꓽ ꓛꓰ ꓕꓱ ꓟ ꓔꓯ ꓖꓴ ꓟꓳꓸ ꓢꓲ ꓟꓬꓽ ꓠꓬꓲ ꓐꓳ ꓖꓶ ꓔ ꓡꓳ꓿ ꓝꓮꓲ ꓕꓲ ꓟ ꓗꓪ ꓠꓽ ꓠꓲ ꓥ ꓪꓴ-ꓢ ꓐꓰ ꓞꓳ ꓤ ꓠꓬꓲꓽ ꓗꓴꓸ ꓚ ꓗꓪ ꓐꓯ ꓞꓰꓹ ꓔ ꓟ ꓙ ꓟꓳ ꓘꓶꓽ ꓥ ꓟ ꓥ꓿ ꓗꓷ ꓫꓵꓽ ꓡꓴ ꓐꓰ ꓗꓷ ꓫꓵꓽ ꓫꓵꓽ ꓥ ꓡꓲ ꓢꓴ ꓥꓳꓽ ꓗꓪ ꓠꓽ ꓠꓲ ꓕꓱ ꓡꓱ ꓮ ꓓꓲ ꓐꓯ ꓖꓶ ꓔ ꓐꓷˍ꓿ ꓖꓳ ꓡꓱ ꓐꓯ ꓥ ꓟꓲ ꓧꓪꓽ ꓒꓴ ꓥꓳꓽ ꓗꓪ ꓠꓽ ꓠꓲ Old Covenant ꓢꓲ New Covenant ꓕꓱ ꓡꓱ ꓐꓯ ꓖꓶ ꓔ꓿ ꓡꓳ ꓟꓲ ꓥꓳꓽ ꓗꓪ ꓠꓽ ꓠꓲ ꓥ ꓐꓣꓲ ꓠꓬꓲ ꓔꓲ ꓢꓲ ꓐꓣꓲ ꓠꓬꓲ ꓦ ꓥ ꓐꓣꓲ ꓠꓬꓲ ꓦ ꓢꓲ ꓐꓣꓲ ꓠꓬꓲ ꓔꓲ ꓕꓱ ꓡꓱ ꓐꓯ ꓖꓶ ꓔ꓿ ꓪꓴꓸ ꓔ ꓡꓲ ꓢꓴ ꓥꓳꓽ ꓗꓪ ꓠꓽ ꓠꓲ ꓘꓶꓽ ꓫꓵꓼ ꓡꓴ ꓐꓰ ꓘꓶꓽ ꓫꓵꓼ ꓫꓵꓼ ꓕꓱ ꓡꓱ ꓐꓯ ꓖꓶ ꓔ ꓟ ꓬꓲ ꓜꓱꓽ ꓥ ꓟ ꓔꓯ ꓣꓳ ꓕꓱ ꓡꓱ ꓡꓳꓸ ꓢꓲ ꓟꓳꓻ ꓪ ꓓꓻ ꓡꓳ꓿ ꓪꓴꓸ ꓔ ꓝꓮꓲ ꓕꓲ ꓟ ꓗꓪ ꓠꓽ ꓠꓲ ꓐꓹ ꓐ ꓐꓰ ꓜꓽ ꓔꓲ ꓕꓲ ꓧꓪꓽ ꓥ ꓟ ꓔꓯ ꓥ ꓟꓲ ꓖꓴ ꓟꓳꓸ ꓔ ꓟ ꓔꓯ ꓣꓳ ꓡꓳꓸ ꓢꓲ ꓟꓳꓻ ꓪ ꓓꓻ꓿ ꓪꓴꓸ ꓔ ꓬꓳ-ꓦ ꓔꓳ ꓶ 1 ꓕꓱ 1 ꓝꓲꓸ ꓗꓪ ꓐꓰ 2 ꓝꓲꓸ ꓗꓪ ꓥ ꓟꓲ ꓐꓯ ꓖꓶ ꓔ ꓡꓳ꓿ ꓪꓴꓸ ꓔ 17 ꓕꓱ 5 ꓝꓲꓸ ꓗꓪ ꓥ ꓟꓲ ꓕꓱ ꓡꓱ ꓐꓯ ꓖꓶ ꓔ ꓫꓵꓽ ꓥ꓿ ꓐꓹ ꓐ ꓐꓰ ꓜꓽ ꓔꓲ ꓠꓬ ꓕꓲ ꓧꓪꓽ ꓕꓲ ꓟ ꓥ ꓟ ꓔꓯ ꓢꓲꓽ ꓫꓬ ꓕꓳ ꓗꓪ ꓕꓱ ꓖꓴ ꓟꓶ ꓖꓶ ꓔ ꓡꓳ꓿ ꓖꓳ ꓟ ꓑꓶꓸ ꓓꓴ ꓬꓲ ꓜꓱꓻ ꓕꓱ ꓟ ꓔꓯ ꓣꓳ ꓮ ꓕꓯ ꓥ ꓟꓲ ꓓꓴꓽ ꓙꓽ ꓔ ꓓꓴ ꓬꓰ ꓡꓯ꓿ ꓝꓮꓲ ꓟꓽ ꓞꓲ ꓬꓲ ꓪꓴꓸ ꓟ ꓮꓸ ꓓꓯ ꓐꓰ ꓗꓸ ꓠꓯꓸ ꓟ ꓮꓸ ꓓꓯ꓾ ꓬꓲ ꓪꓴꓸ ꓟ ꓮꓸ ꓓꓯ ꓠꓽ ꓠꓲ ꓮꓸ ꓫꓵ ꓥ ꓫꓵꓻ ꓟ ꓔꓯ ꓔꓯꓹ ꓓꓴꓽ ꓡ ꓟꓲ ꓠꓯ ꓗꓪ꓾ ꓗꓸ ꓠꓯꓸ ꓟ ꓮꓸ ꓓꓯ ꓠꓽ ꓠꓲ ꓮꓸ ꓫꓵ ꓥ ꓢꓯꓼ ꓟꓬ ꓔꓯꓹ ꓓꓴꓽ ꓡ ꓟ ꓔꓯ ꓕꓱ ꓡꓱ ꓡꓳꓸ ꓢꓲ ꓟꓳꓻ ꓪ ꓓꓻ ꓡꓳ꓿ ꓪꓴꓸ ꓔ ꓪꓴꓸ ꓟ ꓑꓶꓸ ꓓꓴ ꓖꓳ ꓟ ꓔꓯ ꓠꓽ ꓠꓲ 1 ꓗꓳ-ꓡꓱ-ꓕꓴ ꓕꓳ ꓶ 15 ꓕꓱ 21 ꓝꓲꓸ ꓐꓰ 22 ꓝꓲꓸ ꓝꓮꓲ 45 ꓝꓲꓸ ꓐꓰ 49 ꓝꓲꓸ ꓗꓪ ꓕꓱ ꓡꓱ ꓐꓯ ꓖꓶ ꓔ ꓐꓯ ꓘꓶ꓿ ꓖꓳ ꓕꓽ ꓕꓱ ꓟ ꓐꓯ ꓘꓶ ꓟ ꓔꓯ ꓡꓳꓸ ꓠꓬꓲ ꓗꓷ ꓕꓽ ꓥ꓿ ꓬꓲ ꓪꓴꓸ ꓟ ꓮꓸ ꓓꓯ ꓗꓪ ꓐꓰ ꓡꓻ ꓟ ꓫꓵꓻ ꓟ ꓕꓱ ꓟ ꓕꓲ ꓣꓳ ꓡꓰ ꓕꓲ ꓣꓳ ꓮꓽ ꓙꓵ ꓢꓴ ꓣꓳ ꓘꓳ ꓣꓴ ꓟꓶˍ ꓡꓳ ꓥ꓿ ꓫꓵꓻ ꓠ ꓔ ꓥꓳ ꓕꓲ ꓠꓬꓲ ꓕꓽ ꓫꓵꓻ ꓠ ꓔ ꓥꓳ꓿ ꓖꓳ ꓡꓱ ꓐꓯ ꓥ ꓟꓲ ꓢꓲ ꓒꓽ ꓬꓰ-ꓢꓴ ꓙꓲ-ꓢꓴ ꓗꓪ ꓐꓰ ꓡꓻ ꓟ ꓢꓯꓼ ꓟꓬ ꓕꓱ ꓟ ꓠꓽ ꓠꓲ ꓮꓸ ꓫꓵ ꓥ꓿ ꓬꓲ ꓔꓯ ꓙꓲ-ꓢꓴ ꓘꓳ ꓣꓴ ꓢꓴˍ ꓓꓰꓽ ꓥ꓿ ꓢꓯꓼ ꓟꓬ ꓟꓶˍ ꓟ ꓔꓯ ꓕꓱ ꓡꓱ ꓡꓳꓸ ꓢꓲ ꓟꓳꓻ ꓪ ꓓꓴ꓿ ꓖꓳ ꓟ ꓑꓶꓸ ꓓꓴ ꓥ ꓠꓴ ꓟꓽ ꓫꓵ ꓠꓲꓹ ꓫꓵˍ ꓥ꓿ ꓫꓵꓻ ꓠ ꓔ ꓮ ꓡꓲ ꓥ ꓟꓲ ꓮꓸ ꓓꓯ ꓗꓪ ꓐꓰ ꓡꓻ ꓟ ꓖꓳ ꓟ ꓑꓶꓸ ꓓꓴ ꓮ ꓡꓳ ꓟ ꓥ ꓟꓲ ꓕꓲ ꓞꓲꓼ ꓕꓲ ꓑ ꓫꓵꓻˍ ꓟ ꓠꓬꓲꓽ ꓧꓶꓸ ꓕꓲ ꓧꓶꓸ ꓫꓵꓻˍ ꓟ ꓔꓯ ꓖꓲ ꓠꓲꓹ ꓟꓽ ꓫꓬ꓿ ꓢꓲ ꓒꓽ ꓬꓰ-ꓢꓴ ꓙꓲ-ꓢꓴ ꓗꓪ ꓐꓰ ꓡꓻˍ ꓟ ꓥ ꓢꓯꓼ ꓟꓬ ꓕꓱ ꓟ ꓔꓯ ꓣꓳ ꓟꓶ ꓠꓹ ꓟ ꓐꓱ ꓶ ꓮꓸ ꓫꓵ ꓥ꓿ ꓮ ꓡꓳ ꓟ ꓥ ꓟꓲ ꓢꓲ ꓒꓽ ꓬꓰ-ꓢꓴ ꓙꓲ-ꓢꓴ ꓔꓯ ꓘꓳ ꓣꓴ ꓠꓹ ꓟ ꓐꓱ ꓶ ꓪꓴ-ꓢ ꓬꓲ ꓠꓲꓹ ꓡꓶꓽ ꓙꓳˍ ꓟ ꓔꓯ ꓕꓱ ꓡꓳ ꓞꓳ ꓟꓳꓻ ꓪ ꓓꓻ ꓡꓳ꓿ ꓳ ꓕꓽ ꓖꓳ ꓟ ꓑꓶꓸ ꓓꓴ ꓟꓸ ꓟꓲ ꓟ ꓬꓲ ꓜꓱꓻ ꓕꓱ ꓡꓱ ꓖꓬ ꓥ꓿ ꓬꓲ ꓜꓱꓻ ꓖꓳ ꓟ ꓔꓯ ꓓꓴꓽ ꓙꓽ ꓔ ꓓꓴ ꓬꓰ ꓡꓯ꓿ ꓳ ꓕꓽ ꓟꓸ ꓟꓲ ꓬꓲ ꓜꓱꓻ ꓕꓱ ꓟ ꓔꓯ ꓬꓲ ꓟꓸ ꓟꓲ ꓮ ꓡꓲ ꓒꓶꓻ ꓦ ꓔ ꓐꓷˍ ꓐꓯ ꓕꓽ ꓠꓽ ꓠꓲ ꓥ꓿ ꓬꓲ ꓪꓴꓸ ꓕꓲ ꓚꓳꓹ ꓗꓪ ꓥ ꓒ ꓠꓽ ꓕꓱ ꓡꓱ ꓐꓯ ꓖꓶ ꓔ ꓧꓪꓽ ꓒꓴ ꓥꓪ ꓙꓳ ꓠꓽ ꓠꓲ ꓥ ꓛꓳꓽ ꓒꓯꓹ ꓥ ꓬꓲ ꓑꓯꓹ ꓢꓴ ꓕꓱ ꓡꓱ ꓐꓯ ꓖꓶ ꓔ ꓐꓷˍ꓿ ꓳ ꓕꓽ ꓝꓮꓲ ꓕꓱ ꓟ ꓠꓽ ꓠꓲ ꓥ ꓒ ꓠꓽ ꓫꓬ ꓕꓱ ꓡꓱ ꓐꓯ ꓖꓶ ꓔ ꓥ꓿ ꓳ ꓟ ꓠꓽ ꓠꓲ ꓕꓲ ꓪꓺꓼ ꓔ ꓡꓯꓽ ꓘꓳ ꓢꓲ ꓣꓱꓽ ꓬꓰˍ ꓟ ꓬꓲ ꓟꓸ ꓟꓲ ꓕꓱ ꓡꓱ ꓒꓶꓻ ꓔ ꓐꓷˍ꓿ ꓳ ꓕꓽ ꓝꓮꓲ ꓕꓱ ꓟ ꓠꓽ ꓠꓲ ꓪꓰ ꓠꓯꓸ ꓥ ꓢꓸ ꓢꓯꓼ ꓥ ꓢꓷꓸ ꓙ ꓟꓳ ꓙ ꓢꓴ ꓢꓸ ꓢꓯꓼ ꓐꓯˍ ꓟ ꓬꓲ ꓢꓲ ꓕꓱ ꓡꓱ ꓙꓳˍ ꓐꓷˍ꓿ ꓳ ꓕꓽ ꓣꓳ ꓡꓳꓸ ꓠꓬꓲ ꓗꓷ ꓕꓽ ꓥ ꓠꓬꓲ ꓟꓳꓻ ꓓꓴˍ ꓐꓰ ꓠꓯ ꓞꓲꓽˍ ꓟ ꓥ ꓠꓬꓲ ꓟꓳꓻ ꓓꓴˍ ꓐꓰ ꓠꓯ ꓞꓲꓽˍ ꓟ ꓔꓯ ꓔ ꓗꓷ ꓕꓽ ꓮꓸ ꓫꓵ ꓥ ꓙꓲˍ ꓟ ꓞꓳ ꓤ ꓐꓱ ꓶ ꓙꓲˍ ꓟ ꓒꓬꓱꓼ ꓡ ꓐꓰ ꓪꓴ-ꓢ ꓡꓰ ꓕꓱ ꓡꓱ ꓐꓯ ꓖꓶ ꓔ ꓥ꓿ ꓬꓲ ꓚꓰ ꓪꓴꓸ ꓕꓳ ꓶ 1 ꓕꓱ 3 ꓝꓲꓸ ꓗꓪ ꓐꓰ 4 ꓝꓲꓸ ꓗꓪ ꓣꓳ ꓵ ꓠꓬꓲ ꓓꓴ ꓬꓰ ꓡꓯ ꓥ꓿ ꓝꓮꓲ ꓖꓳ ꓟ ꓠꓯꓸ ꓘꓴꓽ ꓗꓪ ꓥ ꓮꓸ ꓓꓯꓽ ꓗꓪ ꓐꓰ ꓫꓵꓻˍ ꓟ ꓔꓯꓹ ꓓꓴꓽ ꓡ ꓥ꓿ ꓝꓮꓲ ꓢꓲ ꓒꓽ ꓬꓰ-ꓢꓴ ꓙꓲ-ꓢꓴ ꓗꓪ ꓐꓰ ꓢꓯꓼ ꓟꓬ ꓔꓯꓹ ꓓꓴꓽ ꓡ꓿ ꓖꓳ ꓟ ꓡꓰ ꓐꓰ ꓥ ꓠꓬꓲ ꓟꓳꓻ ꓓꓴˍ ꓐꓰ ꓠꓯ ꓞꓲꓹ ꓟ ꓔ ꓩꓴˍ ꓟ ꓡꓰ ꓐꓰ ꓕꓲ ꓡꓰ ꓥ꓿ ꓮꓸ ꓓꓯꓽ ꓐꓰ ꓬꓲ ꓪꓴꓸ ꓟ ꓮꓸ ꓓꓯꓽ ꓐꓰ ꓡꓳꓹ ꓬꓰˍ ꓟ ꓮꓸ ꓓꓯꓽ ꓥ꓿ ꓣꓳ ꓐꓱ ꓶ ꓢꓳ ꓣꓳ ꓓꓴ ꓕꓱ ꓡꓱ ꓙꓳˍ ꓡꓳ꓿ ꓖꓳ ꓕꓽ ꓮꓸ ꓫꓵ ꓥ ꓣꓳ ꓐꓱ ꓶ ꓕꓲ ꓞꓲꓼ ꓢꓯꓼ ꓟꓬ ꓟꓶˍ ꓟ ꓐꓰ ꓕꓲ ꓡꓰ ꓣꓳ ꓐꓱ ꓶ ꓙꓲˍ ꓟ ꓕꓱ ꓡꓱ ꓒꓬꓱꓼ ꓡ ꓟ ꓔꓯ ꓕꓱ ꓡꓳ ꓢꓴ ꓟꓳꓻ ꓪ ꓓꓻˍ ꓡꓳ꓿ ꓔꓯꓹ ꓕꓲ ꓟ ꓠꓽ ꓠꓲ ꓞꓳ ꓑ ꓙꓽ ꓐꓰ ꓙꓽ ꓟꓶ ꓙꓽ ꓗꓪ ꓐꓰ ꓠꓬ ꓮꓸ ꓫꓵ ꓒꓬꓱꓼ ꓡ ꓦꓲ ꓘꓴꓽ ꓥ꓿ ꓦꓲ ꓘꓴꓽ ꓕꓱ ꓡꓱ ꓒꓬꓱꓼ ꓡꓳ ꓫꓵꓽ ꓥ꓿ ꓪꓴꓸ ꓕꓽ ꓦꓲ ꓘꓴꓽ ꓕꓱ ꓟ ꓒꓬꓱꓼ ꓡ ꓓꓴ ꓕꓱ ꓟ ꓠꓽ ꓠꓲ ꓮꓸ ꓫꓵ ꓥ꓿ ꓞꓳ ꓑ ꓙꓽ ꓐꓰ ꓙꓽ ꓟꓶ ꓙꓽ ꓟꓽ ꓪꓽ ꓡꓯꓽ ꓘꓳˍ ꓟ ꓠꓬꓲꓽ ꓟ ꓔ ꓡꓯꓽ ꓘꓳˍ ꓟ ꓗꓪ ꓐꓰ ꓮꓸ ꓫꓵ ꓥ꓿ ꓕꓲ ꓧꓪꓽ ꓗꓷ ꓡ ꓟ ꓔꓯ ꓬꓲ ꓟꓸ ꓟꓲ ꓕꓱ ꓡꓱ ꓒꓶꓻ ꓔ ꓐꓷˍ꓿ ꓝꓮꓲ ꓬꓰ-ꓢꓴ ꓙꓲ-ꓢꓴˍ ꓐꓰ ꓮꓸ ꓫꓵ ꓥ꓿ ꓣꓳ ꓞꓳ ꓤ ꓔ ꓡꓯꓽ ꓘꓳˍ ꓟ ꓗꓪ ꓐꓰ ꓮꓸ ꓫꓵ ꓥ꓿ ꓣꓳ ꓞꓳ ꓤ ꓠꓽ ꓠꓲ ꓢꓲ ꓒꓽ ꓬꓰ-ꓢꓴ ꓙꓲ-ꓢꓴ ꓔꓯ ꓘꓳ ꓣꓴ ꓟꓶ ꓡꓰ ꓕꓽ ꓮꓸ ꓫꓵ ꓥ꓿ ꓥ ꓘꓴ ꓜꓲ ꓞꓳ ꓐꓯˍ ꓟ ꓥ ꓪꓴ-ꓢ ꓗꓴꓷꓼ ꓕꓱ ꓡꓱ ꓒꓬꓱꓼ ꓡ ꓟ ꓔꓯ ꓕꓱ ꓡꓱ ꓡꓳꓸ ꓢꓷꓸ ꓟꓳꓻ ꓪ ꓓꓻˍ ꓡꓳ꓿ ꓖꓳ ꓕꓽ ꓬꓲ ꓢꓲ ꓟ ꓠꓽ ꓠꓲ ꓕꓱ ꓡꓱ ꓙꓳˍ ꓐꓷˍ꓿ ꓪꓴꓸ ꓕꓽ ꓥ ꓒ ꓒ ꓠ ꓐꓯˍ ꓟ ꓕꓱ ꓟ ꓠꓽ ꓠꓲ ꓥ ꓬꓲ ꓛꓳꓽ ꓒꓯꓹ ꓬꓲ ꓑꓯꓹ ꓟ ꓥ ꓬꓲ ꓑꓯꓹ ꓟ ꓪꓴꓸ ꓐꓽ ꓟ ꓐꓯ ꓡ ꓕꓽ ꓔ ꓗꓪ ꓟꓬꓱ-ꓢꓲ ꓗꓪ ꓛꓲ ꓐꓶ ꓛꓲ ꓔ ꓢꓴ ꓮꓽ ꓟꓯꓹ ꓠꓬ ꓥ ꓥꓪ ꓠꓽ ꓠꓲ ꓘꓯ ꓐꓲ ꓗꓪ ꓛꓲ ꓔ ꓛꓲ ꓔ ꓢꓴ ꓥ ꓬꓲ ꓛꓳꓽ ꓒꓯꓹ ꓥ ꓮꓽ ꓙꓵ ꓬꓰˍ ꓟ ꓠꓽ ꓠꓲ ꓮꓸ ꓫꓵ ꓥ ꓕꓲ ꓪꓺꓼ ꓔ ꓡꓯꓽ ꓘꓳ ꓢꓲ ꓬꓰˍ ꓟ ꓬꓲ ꓢꓲ ꓟ ꓠꓽ ꓠꓲ ꓕꓱ ꓡꓱ ꓙꓳ ꓫꓵꓽ ꓥ ꓐꓷˍ ꓐꓯ ꓠꓴ ꓟ ꓔꓯ ꓥ ꓕꓱ ꓡꓱ ꓢꓴ ꓟꓳꓻ ꓪ ꓔ꓿ ꓪꓴꓸ ꓔ ꓝꓮꓲ ꓕꓲ ꓟ ꓠꓽ ꓠꓲ ꓬꓴ-ꓠꓲ-ꓔꓲ ꓥ ꓕꓲ ꓠꓲꓹ ꓕꓲ ꓪꓺꓼ ꓬꓰˍ ꓟ ꓐꓯ ꓢꓲ ꓬꓲ ꓟꓸ ꓟꓲ ꓖꓶ ꓕꓱ ꓡꓱ ꓙꓳˍ ꓐꓷˍ꓿ ꓪꓴꓸ ꓔ ꓕꓱ ꓟ ꓔꓯ ꓡꓳꓸ ꓠꓬꓲ ꓗꓷ ꓕꓽ ꓥ ꓕꓲ ꓠꓲꓹ ꓕꓲ ꓪꓺꓼ ꓐꓯˍ ꓟ ꓐꓯ ꓘꓶꓽ ꓕꓱ ꓟ ꓔꓯ ꓡꓳꓸ ꓠꓬꓲ ꓗꓷ ꓕꓽ ꓠꓬꓲꓸ ꓠꓬꓲ ꓡꓽ ꓡꓲ ꓕꓱ ꓟ ꓔꓯ ꓣꓳ ꓓꓴꓽ ꓙꓽ ꓛꓲ ꓡ ꓥ꓿ ꓮꓸ ꓠꓬꓲ ꓡꓽ ꓡꓲ ꓕꓱ ꓟ ꓔꓯ ꓣꓳ ꓬꓲ ꓪꓴꓸ ꓣꓳ ꓣꓱꓽ ꓐꓯ ꓕꓽ ꓥ ꓠꓴ ꓠꓽ ꓔ ꓥ꓿ ꓕꓲ ꓟ ꓔꓯ ꓠꓴ ꓠꓴ ꓢꓲ ꓠꓴ ꓓꓰꓽ ꓣꓳ ꓟꓽ ꓐꓯ ꓕꓽ ꓢꓲ ꓪꓴꓸ ꓟꓽ ꓟ ꓔꓯ ꓝꓶ ꓝꓶ ꓢꓲ ꓕꓲ ꓟ ꓮꓽ ꓖꓶ ꓣꓱꓽ ꓢꓴ ꓙꓳ꓿ ꓝꓮꓲ ꓡꓯꓼ ꓫꓵ ꓝꓮꓲ ꓝꓸ ꓢꓲ ꓥ ꓮꓽ ꓟꓬꓹ ꓬꓰ ꓐ ꓡ ꓠꓹ ꓟ ꓐꓱ ꓶ ꓮꓸ ꓫꓵ ꓥ ꓠꓬꓲꓽ ꓟ ꓕꓲ ꓟ ꓔꓯ ꓕꓲ ꓧꓶꓸ ꓠꓴ ꓢꓲ ꓥ ꓕꓲ ꓧꓶꓸ ꓝꓶꓸ ꓔ꓿ ꓪꓴꓸ ꓔ ꓮꓸ ꓠꓬꓲꓽ ꓟ ꓕꓲ ꓟ ꓟ ꓮꓽ ꓘꓶꓸ ꓟꓽ ꓓ꓿ ꓕꓲ ꓟ ꓟ ꓠꓯ ꓠꓲ ꓗꓹ ꓠꓴ ꓓꓰꓽ ꓣꓳ ꓪꓴꓸ ꓟ ꓔꓯ ꓬꓲ ꓜꓱꓻ ꓕꓱ ꓡꓱ ꓣꓱꓽˍ ꓟ ꓔꓯ ꓕꓱ ꓡꓱ ꓡꓳꓸ ꓢꓲ ꓟꓳꓻ ꓪ ꓓꓻ ꓡꓳ꓿ ꓪꓴꓸ ꓔ ꓪꓴꓸ ꓟ ꓠꓽ ꓠꓲ ꓮꓸ ꓫꓵ ꓥ ꓕꓲ ꓣꓳ ꓛꓳꓽ ꓕꓲ ꓣꓳ ꓕꓱ ꓡꓱ ꓖꓳ ꓡꓯꓽ ꓘꓳˍ ꓟ ꓕꓲ ꓣꓳ ꓛꓳꓽ ꓕꓲ ꓣꓳ ꓣꓱꓽ ꓙ ꓖꓳ ꓡꓯꓽ ꓘꓳˍ ꓟ ꓕꓱ ꓟ ꓔꓯ ꓖꓳ ꓟꓳꓸ ꓔ ꓐꓷˍ ꓐꓯ ꓠꓴ ꓟ ꓔꓯ ꓥ ꓕꓱ ꓡꓱ ꓡꓳꓸ ꓢꓲ ꓟꓳꓻ ꓪ ꓓꓻ ꓡꓳ꓿ ꓪꓴꓸ ꓔ ꓪꓴꓸ ꓟ ꓐꓶꓸ ꓓꓴ ꓠꓬꓲꓸ ꓠꓬꓲ ꓣꓳ ꓘꓴ ꓜꓲ ꓞꓳ ꓗꓪ ꓥ ꓟꓲ ꓥ ꓠꓬꓲꓸ ꓠꓬꓲ ꓪꓴꓸ ꓐꓴ ꓟ ꓐꓯ ꓡ ꓕꓽ ꓥ ꓔꓯ ꓥꓳꓽ ꓐꓯ ꓡ ꓕꓽ ꓠꓬꓲꓸ ꓠꓬꓲ ꓥꓪ ꓔꓯ ꓟꓸ ꓒ ꓒꓲ-ꓡꓲ-ꓟꓷ ꓠꓲ ꓟꓸ ꓟꓲ ꓖꓶ ꓡꓳ꓿ ꓥ ꓕꓱ ꓟ ꓥ ꓟꓲ ꓥꓪ ꓔꓯ ꓟꓲꓽ ꓕꓱ ꓟ ꓗꓪ ꓥ ꓪꓴ-ꓢ ꓟꓲꓽ ꓕꓱ ꓟ ꓗꓪ ꓥꓪ ꓔꓯ ꓖꓳ ꓖꓶ ꓙ ꓟ ꓕꓲ ꓫꓵꓽ ꓥ ꓡꓳ꓿ ꓥ ꓟꓽ ꓢꓷꓸ ꓔ ꓢꓴ ꓔꓯ ꓥ ꓢꓷꓸ ꓔ ꓢꓴ ꓟ ꓠꓲ ꓖꓳ ꓖꓶˍ ꓟ ꓕꓱ ꓟ ꓠꓽ ꓠꓲ ꓥ ꓕꓲ ꓠꓲꓹ ꓕꓲ ꓪꓺꓼ ꓬꓰˍ ꓟ ꓬꓲ ꓢꓲ ꓥ ꓟ ꓔꓯ ꓥ ꓣꓳ ꓕꓱ ꓡꓱ ꓡꓳꓸ ꓢꓲ ꓟꓳꓻ ꓪ ꓓꓻ ꓟ ꓥ ꓡꓳ ꓐꓯˍ ꓟ ꓔꓯ ꓥ ꓕꓱ ꓡꓱ ꓢꓯꓼ ꓖꓶ ꓡꓯꓽ ꓘꓳ ꓠꓲꓹ ꓫꓵˍ꓿ ꓪꓴꓸ ꓔ ꓝꓮꓲ ꓕꓲ ꓟ ꓠꓽ ꓠꓲ ꓮꓸ ꓫꓵ ꓬꓲ ꓢꓲ ꓙꓳˍ ꓐꓷˍ ꓐꓯ ꓔ ꓠꓽ ꓠꓲ ꓥ ꓢꓸ ꓢꓯꓸ ꓢꓷꓸ ꓙ ꓟꓳ ꓙ ꓢꓴ ꓪꓰ ꓠꓯꓸ ꓥ ꓔꓲ ꓗꓪ ꓡꓳꓸ ꓠꓬꓲ ꓗꓷ ꓢꓲꓽ ꓫꓬ ꓔꓳ ꓗꓪ ꓡꓳꓸ ꓠꓬꓲ ꓗꓷ ꓕꓽ ꓙꓵꓽ ꓗ ꓔꓯ ꓛꓬꓻ ꓡꓰ ꓢꓴ ꓝꓴꓲ ꓬꓰ ꓗꓷ ꓕꓯ ꓥ ꓬꓲ ꓔꓯ ꓐꓯ ꓟꓴ ꓘꓶꓽˍ ꓕꓯ ꓥ ꓢꓸ ꓢꓯꓸ ꓠꓬꓲꓽ ꓣꓳ ꓙꓳ ꓠ ꓗꓹ ꓟ ꓔꓯ ꓘꓶꓽ ꓫꓵꓽ ꓡꓴ ꓗꓪ ꓕꓱ ꓡꓱ ꓐꓳ ꓖꓶ ꓔ ꓥ꓿ ꓪꓴꓸ ꓕꓽ ꓕꓱ ꓟ ꓔꓯ ꓝꓲ ꓓꓴ ꓒꓳ-ꓡꓳ ꓥ ꓟꓲ ꓥ ꓖꓳ ꓟꓳꓸ ꓖꓶ ꓔ ꓟ ꓐꓯ ꓘꓶꓽ ꓙꓳˍ ꓡꓳ꓿ ꓥ ꓕꓲ ꓕꓲ-ꓟꓳ-ꓕꓲ-ꓪꓴ ꓕꓳ ꓶ 5 ꓕꓱ 19 ꓝꓲꓸ ꓗꓪ ꓢꓷꓸ ꓙ ꓟꓳ ꓙ ꓢꓴ ꓠꓬꓲꓽ ꓢ ꓣꓳ ꓟꓽ ꓙꓳˍ ꓠꓬ ꓕꓽ ꓘꓳ ꓣꓴ ꓕꓱ ꓡꓱ ꓐꓯ ꓖꓶ ꓔ꓿ ꓝꓮꓲ ꓔꓲ-ꓔꓳ ꓕꓳ ꓶ 3 ꓕꓱ 10 ꓝꓲꓸ ꓗꓪ ꓥ ꓗꓪ ꓡꓯꓽ ꓘꓳ ꓝꓲˍ ꓟ ꓡ ꓞꓳ ꓔꓯ ꓠꓬ ꓥ ꓕꓲ ꓧꓪꓹ ꓠꓬꓲꓽ ꓧꓪꓹ ꓘꓶꓸ ꓖꓶ ꓗꓸ ꓠꓯ ꓬꓲˍ ꓐꓰ ꓛꓲ ꓙꓰ ꓕꓱ ꓡꓱ ꓐꓯ ꓖꓶ ꓔ ꓡꓳ꓿ ꓝꓮꓲ ꓟꓳꓸ ꓖꓶ ꓓꓴ ꯊꓳꓽ ꓶ 11 ꓕꓱ 3 ꓝꓲꓸ ꓗꓪ ꓥꓪ ꓡꓰ ꓥꓪ ꓢꓲ ꓙ ꓟꓳ ꓙ ꓢꓴ ꓖꓳ ꓠꓬꓲꓽ ꓣꓳ ꓔꓯ ꓪꓽ ꓠꓬꓲˍ ꓟ ꓖꓶˍ ꓥꓳ꓿ ꓥ ꓬꓲ ꓪꓽ ꓠꓬ ꓓꓸ ꓖꓶ ꓟꓴ ꓐꓴ ꓞꓶꓽ ꓖꓪꓽ ꓔ ꓢꓲ 1260 ꓠꓬꓲ ꓟꓷꓽ ꓠꓷꓹ ꓝꓸ ꓥꓳ ꓕꓱ ꓡꓱ ꓐꓯ ꓖꓶ ꓔ꓿ ꓝꓮꓲ ꓡꓴꓽ ꓘꓹ ꓕꓳ ꓶ 10 ꓕꓱ 1 ꓝꓲꓸ ꓗꓪ ꓐꓰ 12 ꓝꓲꓸ ꓗꓪ꓾ ꓝꓮꓲ ꓟ-ꓘꓳ ꓕꓳ ꓶ 6 ꓕꓱ 7 ꓝꓲꓸˍ ꓐꓰ 13 ꓝꓲꓸ ꓗꓪ ꓢꓲ ꓒꓽ ꓬꓰ-ꓢꓴ ꓙꓲ-ꓢꓴ ꓡꓰ ꓬꓲ ꓛꓳꓽ ꓒꓯꓹ ꓐꓴ ꓔꓯ ꓝꓲ ꓩꓴˍ ꓟ 70 ꓣꓳ ꓝꓲ ꓩꓴ꓾ 12 ꓣꓳ ꓝꓲ ꓩꓴ꓾ ꓝꓲ ꓩꓴ ꓕꓽ ꓮ ꓡꓲ ꓐꓰ ꓝꓲ ꓩꓴ꓾ ꓠꓬꓲꓽ ꓣꓳ ꓠꓬꓲꓽ ꓣꓳ ꓠꓬꓲꓽ ꓣꓳ ꓬꓲ ꓜꓱꓽ ꓐꓰ ꓝꓲ ꓩꓴ ꓟ ꓔꓯ ꓡꓳꓸ ꓢꓴ ꓟꓳ ꓪ ꓓ ꓥ꓿ ꓪꓴꓸ ꓕꓽ ꓠꓬꓲꓽ ꓣꓳ ꓠꓬꓲꓽ ꓣꓳ ꓝꓲ ꓩꓴ ꓓꓴ ꓕꓱ ꓟ ꓠꓽ ꓠꓬ ꓫꓵꓽ ꓥ꓿ ꓥ ꓶꓼ ꓓꓳ ꓫꓱꓹ ꓓꓳ ꓟꓴꓽ ꓗꓪ ꓗꓴꓷꓼ ꓶꓼ ꓓꓳ ꓫꓱꓹ ꓓꓳ ꓢꓲ ꓡꓲ ꓟ ꓓꓳꓽ ꓔꓯ ꓐꓯ ꓖꓶ ꓙꓰ ꓬꓰ ꓕꓽ ꓟꓽ ꓘꓳ ꓣꓴ ꓢꓴ ꓐꓴ ꓔꓯ ꓥ ꓠꓬꓲꓽ ꓣꓳ ꓢ ꓖꓶ ꓐꓯ ꓟꓴ ꓘꓶꓽˍ ꓕꓽ ꓠꓬꓲꓽ ꓣꓳ ꓢꓲ ꓙ ꓟꓳ ꓙ ꓢꓴ ꓣꓱꓽ ꓬꓰˍ ꓡꓳ꓿ ꓖꓳ ꓟ ꓔꓯ ꓢꓲ ꓒꓽ ꓬꓰ-ꓢꓴ ꓙꓲ-ꓢꓴ ꓡꓰ ꓖꓳ ꓟ ꓑꓶꓸ ꓓꓴ ꓣꓱꓽˍ ꓟ ꓥ ꓟ ꓔꓯ ꓣꓳ ꓕꓱ ꓡꓱ ꓡꓳꓸ ꓢꓷꓸ ꓟꓳ ꓪ ꓓꓻˍ ꓟ ꓥ ꓡꓳ꓿ ꓥ ꓖꓳ ꓟ ꓑꓶꓸ ꓓꓴ ꓠꓬꓲꓸ ꓠꓬꓲ ꓣꓳ ꓠꓯꓸ ꓘꓴꓽ ꓗꓪ ꓖꓶ ꓥ ꓢꓲ ꓒꓽ ꓬꓰ-ꓢꓴ ꓙꓲ-ꓢꓴ ꓡꓰ ꓐꓯ ꓖꓶ ꓔ ꓟ ꓥꓪ ꓐꓱ ꓶ ꓟꓲ ꓠꓯ ꓑꓶꓸ ꓗꓪ ꓛꓲ ꓠꓴ ꓪꓽ ꓢꓷꓸ ꓙ ꓟꓳ ꓙ ꓢꓴ ꓥ ꓬꓲ ꓐꓯ ꓠꓲ ꓣꓳ ꓔꓯ ꓕꓱ ꓡꓱ ꓕꓴ ꓪ ꓖꓶ ꓔ ꓡꓳ꓿ ꓖꓳ ꓕꓽ ꓪꓳꓸ ꓟ ꓑꓶꓸ ꓓꓴ ꓠꓬꓲꓸ ꓠꓬꓲ ꓣꓳ ꓢꓯꓸ ꓔꓬ ꓟ ꓣꓳ ꓙꓲ-ꓢꓴ ꓢꓲ ꓤ ꓐꓴ ꓕꓲ ꓣꓳ ꓡꓰ ꓕꓲ ꓣꓳ ꓠꓽ ꓠꓬ ꓫꓵꓽ ꓥ ꓪꓴ-ꓢ ꓗꓴꓷꓼ ꓐꓱ ꓶ ꓢꓷꓸ ꓙ ꓟꓳ ꓙ ꓢꓴ ꓥ ꓕꓱ ꓡꓱ ꓬꓰ ꓠ ꓔ ꓟ ꓥ ꓡꓳ꓿ ꓝꓮꓲ ꓝꓸ ꓢꓲ ꓥ ꓮꓽ ꓢꓳ ꓑ ꓣꓳ ꓔꓯ ꓬꓲ ꓜꓱ ꓥ ꓪꓴ-ꓢ ꓐꓯ ꓘꓶꓽ ꓗꓪ ꓬꓲ ꓜꓱ ꓬꓲ ꓜꓱ ꓣꓱꓽ ꓗꓷ ꓔ ꓟ ꓡꓰ ꓐꓰ ꓕꓲ ꓡꓰ ꓥ ꓠꓬꓲꓸ ꓠꓬꓲ ꓠꓴ ꓠꓯꓸ ꓘꓴꓽ ꓗꓪ ꓥꓪ ꓠꓯꓸ ꓘꓴꓽ ꓗꓪ ꓥ ꓟꓲ ꓪꓴ-ꓢ ꓡꓰ ꓬꓲ ꓜꓱ ꓚꓰꓹ ꓔ ꓟ ꓡ ꓡꓲ ꓕꓱ ꓟ ꓙꓳ ꓫꓵꓽ ꓥ꓿ ꓪꓴ-ꓢ ꓐꓯ ꓘꓶꓽ ꓕꓱ ꓟ ꓙꓳ ꓫꓵꓽ ꓥ꓿ ꓢ ꓖꓶ ꓕꓲ ꓠꓬꓲ ꓕꓽ ꓣꓳ ꓔꓯ ꓪꓴ-ꓢ ꓐꓯ ꓘꓶꓽ ꓗꓪ ꓐꓰ ꓐꓯ ꓟꓴ ꓘꓶꓽˍ ꓟ ꓦꓬꓼ ꓠꓬꓲ ꓗꓪ ꓥ꓿ ꓪꓴ-ꓢ ꓐꓯ ꓘꓶꓽ ꓗꓪ ꓐꓰ ꓐꓯ ꓟꓴ ꓘꓶꓽ ꓡ ꓥꓳ꓿ ꓖꓳ ꓕꓯ ꓣꓳ ꓠꓯꓸ ꓘꓴꓽ ꓗꓪ ꓚꓰꓹ ꓔ ꓟ ꓡ ꓡꓲ ꓥ ꓬꓲ ꓜꓱ ꓕꓱ ꓟ ꓪꓴ-ꓢ ꓐꓯ ꓘꓶꓽ ꓗꓪ ꓐꓰ ꓣꓳ ꓠꓯꓸ ꓘꓴꓽ ꓗꓪ ꓣꓳ ꓘꓳ ꓣꓴ ꓔ ꓥꓳ ꓐꓯ ꓠꓽ ꓠꓲ ꓣꓳ ꓐꓱ ꓶ ꓪꓴ-ꓢ ꓐꓯ ꓘꓶꓽ ꓗꓪ ꓐꓰ ꓢꓸ ꓢꓯꓸ ꓦꓲ ꓕꓶꓻ ꓡ ꓕꓽ ꓥ꓿ ꓣꓳ ꓐꓱ ꓶ ꓧꓪꓸ ꓡꓰ ꓓꓴ ꓡꓲ ꓙꓰ ꓓꓴ ꓥ ꓟ ꓔꓯ ꓣꓳ ꓕꓱ ꓡꓱ ꓡꓳꓸ ꓢꓷꓸ ꓟꓳ ꓪ ꓓꓻ ꓡꓳ ꓥ꓿ ꓪꓴꓸ ꓕꓽ ꓖꓳ ꓟ ꓑꓶꓸ ꓓꓴ ꓝꓮꓲ ꓬꓲ ꓪꓴꓸ ꓕꓲ ꓕꓳꓼ ꓗꓪ ꓠꓽ ꓠꓲ ꓖꓳ ꓡꓱ ꓥꓳ꓿ ꓡ ꓡꓲ ꓐꓯ ꓘꓶꓽ ꓕꓱ ꓟ ꓠꓽ ꓠꓲ ꓬꓲ ꓜꓱꓽ ꓥ ꓢꓲ ꓮꓸ ꓫꓵ ꓔꓯ ꓖꓴ ꓟꓶ ꓓ ꓐꓷˍ꓾ ꓮ ꓡꓲ ꓫꓵ ꓬꓲ ꓢꓲ ꓙꓳˍ ꓐꓷˍ ꓐꓯˍ ꓟ ꓔꓯ ꓥ ꓣꓳ ꓕꓱ ꓡꓱ ꓢꓳ ꓣꓴ ꓗꓷˍ ꓟ ꓥꓳ꓿ ꓝꓮꓲ ꓠꓬꓲꓽ ꓟ ꓕꓲ ꓟ ꓗꓪ ꓠꓽ ꓠꓲ ꓥ ꓮꓸ ꓫꓵ ꓪꓴꓸ ꓠꓬꓲ ꓢꓲ ꓒꓽ ꓬꓰ-ꓢꓴ ꓡꓰ ꓥꓪ ꓡ ꓡꓲ ꓠꓽ ꓟꓯꓻ ꓢ ꓡꓳ꓾ ꓥꓪ ꓶˍ ꓟꓲ ꓡꓳꓼˍ ꓡꓳ꓿ ꓒꓱ-ꓡꓱ ꓐꓯˍ ꓡ ꓥ꓿ ꓕꓱ ꓟ ꓔꓯ ꓣꓳ ꓡꓳꓸ ꓠꓬꓲ ꓗꓷ ꓕꓽ ꓥ꓿ ꓐꓯ ꓘꓶꓽ ꓕꓱ ꓟ ꓔꓯ ꓢꓲ ꓒꓽ ꓬꓰ-ꓢꓴ ꓙꓲ-ꓢꓴ ꓡꓰ ꓥ꓾ ꓒ-ꓡꓲ-ꓢꓷ ꓐꓴ ꓙꓵꓽ ꓗ ꓟꓸ ꓒ ꓐꓴ ꓔꓯ ꓐꓯˍ꓾ ꓙꓵꓽ ꓗ ꓟꓸ ꓒ ꓐꓴ ꓔꓯ ꓐꓯˍ ꓕꓽ ꓬꓲ-ꓢꓷ-ꓡꓰ ꓑ ꓫꓬꓼ ꓐꓴ ꓔꓯ ꓥ꓾ ꓙꓵꓽ ꓗ ꓟꓸ ꓒ ꓐꓴ ꓒ-ꓡꓲ-ꓢꓷ ꓐꓴ ꓡꓰ ꓥ꓾ ꓬꓲ ꓪꓽ ꓔꓯ ꓮꓽ ꓘꓶꓸ ꓡꓲꓽˍ ꓟ ꓥ꓾ ꓬꓲ ꓪꓽ ꓚꓲ ꓛꓬ ꓗꓪ ꓐꓰ ꓔꓶ ꓔ ꓟ ꓙꓵꓽ ꓗ ꓛꓳꓼ ꓦ ꓚꓱꓹ ꓕꓯꓽ ꓢꓲ ꓗꓪ ꓕꓱ ꓡꓱ ꓬꓲ ꓪꓽ ꓚꓲ ꓛꓬ ꓡꓰ ꓐꓳ ꓔ ꓟ ꓕꓱ ꓡꓱ ꓙꓳˍ꓿ ꓖꓳ ꓕꓽ ꓖꓳ ꓟ ꓔꓯ ꓑ ꓫꓬꓼ ꓐꓴ ꓔꓯ ꓥ ꓖꓳ ꓡꓱ ꓟꓽ ꓬꓰ ꓟꓽ ꓓ ꓐꓰ ꓢꓲ ꓬꓲ ꓪꓽ ꓠꓲ ꓐꓽ ꓘꓹ ꓕꓱ ꓡꓱ ꓬꓰˍ ꓟ ꓑꓶꓸ ꓓꓴ ꓥ ꓶꓻ ꓡꓲꓽ ꓓꓽ ꓟ ꓕꓱ ꓡꓱ ꓗꓶꓸ ꓔꓬ ꓟ ꓔꓯ ꓢꓲ ꓒꓽ ꓬꓰ-ꓢꓴ ꓙꓲ-ꓢꓴ ꓟꓳꓻ ꓫꓵꓽ꓿ ꓢꓲ ꓒꓽ ꓬꓰ-ꓢꓴ ꓙꓲ-ꓢꓴ ꓟꓳꓻˍ ꓟ ꓑꓶꓸ ꓓꓴ ꓥ ꓢꓲ ꓒꓽ ꓬꓰ-ꓢꓴ ꓙꓲ-ꓢꓴ ꓡꓰ ꓬꓲ ꓠꓯꓸ ꓘꓴꓽ ꓗꓪ ꓕꓱ ꓡꓱ ꓫꓵꓽ ꓡ ꓡꓲ ꓥ ꓪꓴꓽ ꓧꓶ ꓪꓴꓽ ꓡꓰ ꓔ ꓟ ꓡ ꓡꓲ ꓕꓱ ꓟ ꓔꓯ ꓥ ꓡꓴꓸ ꓙꓰ ꓗꓷ ꓠꓹ ꓟ ꓐꓱ ꓶ ꓥ ꓬꓲ-ꓢꓷ-ꓡꓰ ꓡ ꓞꓳ ꓐꓴ ꓬꓲ ꓪꓽ ꓘꓶꓻ ꓙꓵꓻ ꓔꓬ ꓟ ꓕꓱ ꓡꓱ ꓫꓵꓽ ꓡ ꓡꓲ ꓔꓯ ꓡꓲ ꓙꓰ ꓟꓶ ꓠꓹ ꓟ ꓐꓱ ꓶ ꓢꓲ ꓒꓽ ꓬꓰ-ꓢꓴ ꓙꓲ-ꓢꓴ ꓡꓰ ꓟꓸ ꓖꓶ ꓔ ꓟ ꓥ ꓡꓳ꓿ ꓪꓴꓸ ꓔ ꓖꓳ ꓟ ꓐꓶꓸ ꓓꓴ ꓥ ꓢꓲ ꓒꓽ ꓬꓰ-ꓢꓴ ꓙꓲ-ꓢꓴ ꓡꓰ ꓕꓱ ꓡꓱ ꓐꓯ ꓖꓶ ꓔ ꓟ ꓠꓽ ꓠꓲ ꓥ ꓬꓲ ꓪꓽ ꓙꓵꓽ ꓗ ꓟꓸ ꓒ ꓐꓴ ꓒ-ꓡꓲ-ꓢꓷ ꓐꓴ ꓬꓲ ꓪꓽ ꓚꓲ ꓛꓬ ꓗꓪ ꓐꓰ ꓔꓶ ꓔ ꓟ ꓥ ꓛꓴ ꓔꓲ ꓠꓹ ꓟ ꓐꓱ ꓶ ꓢꓲ ꓤ ꓐꓴ ꓥ ꓬꓲ ꓪꓽ ꓗꓪ ꓐꓰ ꓚꓲ ꓛꓬ ꓙꓽ ꓖꓶ ꓔꓯꓹ ꓡ ꓟ ꓮ ꓣꓳ ꓮꓸ ꓛꓲ ꓔꓯꓹ ꓛꓲ ꓡ ꓐꓯ ꓥ ꓟꓲ ꓮꓸ ꓫꓵ ꓥ ꓖꓳ ꓡꓱ ꓫꓵꓽ ꓠꓹ ꓥ ꓠꓬꓲ ꓡꓱ ꓫꓵꓽ ꓠꓹ ꓥ ꓠꓴ ꓪꓽ ꓔꓯ ꓕꓱ ꓡꓱ ꓟꓽ ꓐꓲ ꓜꓲꓼ ꓐꓯ ꓢꓲ ꓬꓲ ꓪꓽ ꓠꓲ ꓫꓴ ꓔ ꓠꓴ ꓟ ꓪꓴꓽ ꓩꓴ ꓪꓴꓽ ꓩꓴ ꓢꓲ ꓪꓴꓽ ꓮꓽ ꓝꓲ ꓖꓳ ꓡꓱ ꓬꓲ ꓪꓽ ꓢꓲ ꓐꓪ ꓬꓰ ꓥ ꓬꓲ ꓪꓽ ꓐꓱ ꓶ ꓙꓲ ꓖꓴ ꓙꓳ ꓠꓹ ꓟ ꓐꓱ ꓶ ꓕꓱ ꓡꓱ ꓬꓰˍ ꓟ ꓢꓲ ꓒꓽ ꓬꓰ-ꓢꓴ ꓟꓳꓻˍ ꓟ ꓑꓶꓸ ꓓꓴ ꓥ ꓐꓯ ꓘꓶꓽ ꓕꓱ ꓟ ꓔꓯ ꓟꓳꓻ ꓠꓹ ꓟ ꓐꓱ ꓶ ꓐꓯ ꓘꓶꓽ ꓕꓱ ꓟ ꓔꓯ ꓣꓱꓽ ꓗꓷ ꓟ ꓥ ꓐꓷ ꓐꓯ ꓠꓴ ꓟ ꓔꓯ ꓕꓱ ꓡꓱ ꓡꓳꓸ ꓞꓳ ꓟꓳꓻ ꓪ ꓔ ꓡ꓿ ꓪꓴꓸ ꓔ ꓪꓴꓸ ꓟ ꓑꓶꓸ ꓓꓴ ꓙꓵꓽ ꓗ ꓐꓰ ꓙꓵꓽ ꓗ ꓕꓱ ꓟ ꓔꓯ ꓐꓲ ꓡꓰ ꓝꓲ ꓠꓹ ꓟ ꓐꓱ ꓶ ꓠꓽ ꓠꓲ ꓥ ꓢꓲ ꓒꓽ ꓬꓰ-ꓢꓴ ꓙꓲ-ꓢꓴ ꓡꓰ ꓬꓲꓻ ꓓꓳ ꓖꓶ ꓗꓷ ꓟ ꓔꓯ ꓠꓬꓲꓸ ꓠꓬꓲ ꓣꓳ ꓘꓳ ꓣꓴ ꓠ ꓔ ꓟꓳ ꓠꓬꓲꓸ ꓠꓬꓲ ꓣꓳ ꓟꓳꓻ ꓠ ꓔ ꓡꓳ ꓐꓯ ꓠꓴ ꓟ ꓔꓯ ꓥ ꓕꓱ ꓡꓱ ꓢꓯꓼ ꓖꓶ ꓡꓯ ꓘꓳ ꓠꓲꓹ ꓫꓵˍ ꓖꓳ ꓟ ꓑꓶꓸ ꓓꓴ ꓣꓳ ꓟ ꓕꓳ ꓶ 3 ꓕꓱ 20 ꓝꓲˍ ꓐꓰ 31 ꓝꓲ ꓗꓪ ꓥ ꓙꓳ ꓗꓪ ꓣꓳ ꓵ ꓠꓬꓲ ꓓꓴ ꓬꓰ ꓡꓯ ꓥ꓿ ꓣꓳ ꓟ ꓕꓳ ꓶ 3 ꓕꓱ 20 ꓝꓲꓸ ꓗꓪ ꓐꓰ 31 ꓝꓲꓸ ꓗꓪ ꓙꓳˍ ꓟ ꓐꓯ ꓘꓶ ꓔꓯ ꓣꓳ ꓮꓽ ꓙꓵ ꓢꓴ ꓕꓲ ꓠꓲꓹ ꓕꓲ ꓪꓽ ꓵ ꓓꓴ ꓬꓰ ꓡꓯ꓿ ꓣꓳ ꓟ ꓕꓳ ꓶ 3 ꓕꓱ 20 ꓝꓲꓸ ꓗꓪ ꓐꓰ 31 ꓝꓲꓸ ꓗꓪ ꓛꓲ ꓥ꓿ ꓣꓳ ꓧꓪ ꓟꓶ ꓡꓰ ꓐ ꓠꓬ ꓮꓽ ꓙꓵ ꓢꓴ ꓕꓲ ꓠꓲꓹ ꓕꓲ ꓪꓽ ꓵ ꓓꓴ ꓬꓰ ꓡꓯ ꓥ꓿ ꓙꓵꓻ ꓫꓬꓻ ꓟ ꓟꓽ ꓚꓬꓹ ꓮ ꓡꓲꓳ ꓐꓯ ꓠꓬ ꓙꓵꓻ ꓫꓬꓻ ꓟ ꓥ ꓡꓳ꓿ ꓮ ꓟꓯ꓿ ꓔꓲ ꓗꓪ ꓣꓳ ꓡꓳꓸ ꓠꓬꓲ ꓗꓷ ꓕꓽ ꓮꓽ ꓙꓵ ꓫꓵꓽ ꓫꓬꓹ ꓤ ꓥ ꓕꓱ ꓡꓱ ꓣꓳ ꓔꓯ ꓕꓱ ꓡꓱ ꓐꓯ ꓖꓶ ꓔ ꓫꓵꓽ ꓫꓬꓹ ꓕꓳ ꓶ ꓗꓪ ꓕꓱ ꓕꓲ ꓝꓲꓸ ꓗꓪ ꓬꓲ ꓟꓶꓽ ꓗꓪ ꓐꓯ ꓛꓲ ꓡ ꓕꓽ ꓥ ꓕꓱ ꓗꓪ ꓠꓴ ꓪꓽ ꓔꓯꓹ ꓔ ꓓꓴ ꓕꓲ ꓑꓶ ꓟ ꓗꓷ ꓠꓯ ꓥ ꓔꓯꓹ ꓔ ꓓꓴ ꓕꓲ ꓑꓶ ꓟ ꓔꓯ ꓟꓽ ꓪꓽ ꓪ ꓥ꓿ ꓬꓲ ꓟꓶꓽ ꓗꓪ ꓖꓳ ꓡꓱ ꓥ ꓠꓬꓲ ꓬꓳ-ꓠ ꓙꓵꓻ ꓠꓲꓹ ꓟꓸ ꓟꓲ ꓕꓱ ꓟ ꓙꓵꓽ ꓗ ꓔꓯ ꓖꓳꓽ ꓡꓰ ꓝꓲˍ ꓡ꓿ ꓖꓳ ꓡꓱ ꓠꓽ ꓟꓽ ꓥ꓾ ꓣꓳꓽ ꓠꓬ ꓙꓵꓻ ꓠꓲꓹ ꓗꓪ ꓐꓰ ꓙꓵꓽ ꓗ ꓔꓯ ꓐꓲ ꓡꓰ ꓝꓲˍ ꓟ ꓥ ꓡꓳ ꓕꓱ ꓡꓱ ꓐꓯ ꓖꓶ ꓔ ꓥ꓿ ꓖꓳ ꓕꓽ ꓢꓲ ꓒꓽ ꓬꓰ-ꓢꓴ ꓙꓵꓽ ꓗ ꓢꓲ ꓒꓽ ꓬꓰ-ꓢꓴ ꓙꓲ-ꓢꓴ ꓗꓪ ꓐꓰ ꓠꓽ ꓠꓲ ꓣꓳ ꓔꓯ ꓥ ꓙꓵꓻ ꓠꓲꓹ ꓕꓱ ꓟ ꓣꓳ ꓔꓯ ꓖꓶ ꓔ꓿ ꓙꓵꓻ ꓠꓲꓹ ꓕꓱ ꓟ ꓘꓶꓽ ꓫꓵꓽ ꓫꓵꓽ ꓗꓪ ꓠꓽ ꓠꓲ ꓣꓱꓽ ꓛꓵꓽ ꓐꓰ ꓙꓵꓻ ꓠꓲꓹ ꓕꓱ ꓟ ꓔꓯ ꓟꓬꓽ ꓠꓬꓲ ꓐꓯ ꓖꓶ ꓔ꓿ ꓘꓶꓽ ꓫꓵꓽ ꓡꓴ ꓗꓪ ꓠꓽ ꓠꓲ ꓙꓵꓽ ꓗ ꓕꓱ ꓟ ꓔꓯ ꓛꓳ ꓢꓲ ꓙꓵꓽ ꓗ ꓕꓱ ꓟ ꓔꓯ ꓛꓳ ꓐꓲ ꓡꓰ ꓕꓽ ꓢꓲ ꓙꓵꓻ ꓫꓬꓹ ꓟ ꓚꓬꓹ ꓟꓶˍ ꓐꓯ ꓠꓲ ꓕꓱ ꓡꓱ ꓐꓯ ꓖꓶ ꓔ꓿ ꓖꓳ ꓡꓱ ꓐꓯ ꓥ ꓟꓲ ꓥ ꓒꓬꓱꓼ ꓡ ꓟꓽ ꓓ ꓟ ꓔꓯ ꓢꓲꓽ ꓫꓬ ꓕꓳ ꓶ ꓗꓪ ꓣꓳ ꓔꓯ ꓕꓱ ꓡꓱ ꓖꓳ ꓟꓶ ꓖꓶ ꓔ ꓡꓳ꓿ ꓖꓳ ꓟ ꓐꓶꓸ ꓓꓴ ꓙꓵꓽ ꓗ ꓕꓱ ꓟ ꓔꓯ ꓬꓰ ꓐꓲ ꓡꓰ ꓠꓹ ꓟ ꓐꓱ ꓶ ꓠꓽ ꓠꓲ ꓮꓸ ꓫꓵ ꓥ꓿ ꓣꓳ ꓚꓲ ꓛꓬ ꓗꓪ ꓐꓰ ꓐ ꓡꓳ ꓫꓵꓽ ꓟꓽ ꓥ꓿ ꓥ ꓙꓵꓽ ꓗ ꓟꓲꓽ ꓕꓱ ꓟ ꓬꓰˍ ꓟ ꓗꓪ ꓐꓰ ꓙꓵꓻ ꓫꓬꓹ ꓟ ꓟꓶ ꓟꓽ ꓓ꓿ ꓬꓰ-ꓢꓴ ꓙꓲ-ꓢꓴ ꓠꓯꓸꓼ ꓗꓪ ꓫꓴꓹ ꓣꓴˍ ꓟ ꓡꓰ ꓟꓽ ꓥ ꓠꓬ ꓪꓴ-ꓢ ꓣꓱꓽ ꓛꓰ ꓗꓪ ꓐꓰˍ ꓡꓰ ꓟꓽ ꓥ ꓠꓬ ꓙꓵꓻ ꓫꓬꓹ ꓟ ꓚꓬꓹ ꓟꓶ ꓟꓽ ꓓ꓿ ꓝꓮꓲ ꓢꓲꓽ ꓬꓰ ꓔꓳ ꓗꓪ ꓥ ꓬꓲ ꓡꓲ ꓬꓲ ꓡꓲ ꓐꓯˍ ꓟ ꓐꓯ ꓘꓶ ꓕꓱ ꓟ ꓠꓽ ꓠꓲ ꓥ ꓪꓴ-ꓢ ꓔꓯ ꓐꓯ ꓔ ꓟ ꓥ ꓡꓳ꓿ ꓦꓶꓻ ꓠꓽ ꓡꓰˍ ꓟ ꓔꓲ ꓓꓴ ꓬꓰ ꓠꓹ ꓟ ꓬꓰ-ꓢꓴ ꓔꓯ ꓢꓲ ꓚꓰꓸ ꓗꓷˍ ꓡꓳ ꓕꓱ ꓡꓱ ꓐꓯ ꓖꓶ ꓔ ꓥ꓿ ꓦꓶꓻ ꓠꓽ ꓡꓰˍ ꓟ ꓔꓲ ꓓꓴ ꓢꓲ ꓒꓽ ꓬꓰ-ꓢꓴ ꓙꓲ-ꓢꓴ ꓔꓯ ꓢꓲ ꓚꓰꓸ ꓗꓷ ꓟ ꓪꓴ-ꓢ ꓗꓪ ꓐꓰ ꓢꓲ ꓚꓰꓸ ꓗꓷ ꓟ ꓥ ꓡꓳ ꓥ꓿ ꓪꓴꓸ ꓔ ꓕꓱ ꓟ ꓠꓬ ꓮ ꓟꓶ ꓮ ꓟꓲ ꓪꓴ-ꓢ ꓠꓽ ꓥ ꓙꓵꓻ ꓫꓬꓹ ꓢꓴ ꓥ ꓟ ꓐꓰ ꓬꓰ-ꓢꓴ ꓔꓯ ꓙꓲ-ꓢꓴ ꓔꓯ ꓠꓬ ꓙꓵꓻ ꓫꓬꓹ ꓟ ꓚꓬꓹ ꓖꓶ ꓢꓴ ꓥ ꓟ ꓟꓳꓸ ꓖꓶ ꓓꓳ ꓡ ꓠ ꓗꓹ ꓡꓳ ꓕꓱ ꓡꓱ ꓐꓯ ꓔ ꓥ꓿ ꓟꓳꓸ ꓖꓶ ꓓꓳ ꓡ ꓠ ꓗꓹ ꓡꓳ ꓕꓱ ꓡꓱ ꓐꓯ ꓗꓷ ꓔ ꓥ꓿ ꓙꓵꓻ ꓫꓬꓹ ꓢꓴ ꓥ ꓟ ꓐꓰ ꓢꓲ ꓒꓽ ꓬꓰ-ꓢꓴ ꓙꓲ-ꓢꓴ ꓔꓯ ꓙꓵꓻ ꓟ ꓗꓪ ꓐꓰ ꓥ ꓙꓲ ꓫꓬꓹ ꓟ ꓕꓱ ꓟ ꓠꓽ ꓠꓲ ꓪꓴ-ꓢ ꓠꓲ ꓖꓶ ꓡ ꓐꓯ ꓠꓴ ꓟ ꓔꓯ ꓕꓱ ꓟ ꓗꓪ ꓕꓱ ꓟ ꓔꓯ ꓣꓳ ꓗꓪ ꓐꓰ ꓟꓳꓸ ꓖꓶ ꓓꓳ ꓡ ꓠ ꓔ ꓟ ꓔꓯ ꓕꓱ ꓡꓱ ꓐꓯ ꓖꓶ ꓔ ꓡꓳ꓿ ꓝꓮꓲ ꓙꓵꓻ ꓠꓲꓹ ꓑꓶꓸ ꓓꓴ ꓙꓵꓻ ꓫꓬꓹ ꓟ ꓚꓬꓹ ꓖꓶ ꓡ ꓢꓴ ꓠꓬ ꓪꓴ-ꓢ ꓬꓲ ꓕꓲ ꓣꓳ ꓮ ꓡꓲ ꓥ ꓡꓳ꓿ ꓥ ꓪꓴꓸ ꓔ ꓣꓳ ꓛꓳ ꓐꓲ ꓡꓰ ꓢꓲ ꓓꓳꓹ ꓫꓵꓽ ꓟꓽ ꓥ꓿ ꓪꓴ-ꓢ ꓗꓪ ꓐꓰ ꓬꓲ ꓠꓲ ꓮꓽ ꓙꓵ ꓪꓴ-ꓢ ꓠꓲ ꓮꓽ ꓙꓵ ꓙꓽ ꓖꓶ ꓖꓴ ꓫꓵꓽ ꓖꓳ ꓡꓱ ꓗ ꓬꓰ ꓥ꓿ ꓢꓲ ꓒꓽ ꓬꓰ-ꓢꓴ ꓔꓯ ꓥ ꓟꓲ ꓪꓴ-ꓢ ꓠꓲ ꓖꓶ ꓡꓳ ꓫꓵꓽ ꓥꓳ ꓥ꓿ ꓖꓳ ꓟ ꓑꓶꓸ ꓓꓴ ꓮꓽ ꓙꓵ ꓟ ꓠꓽ ꓠꓲ ꓥ ꓢꓲ ꓒꓽ ꓬꓰ-ꓢꓴ ꓙꓲ-ꓢꓴ ꓔꓯ ꓙꓵꓻ ꓘꓳ ꓣꓴ ꓟꓶˍ ꓟ ꓗꓪ ꓐꓰ ꓮꓸ ꓫꓵ ꓥ ꓣꓳ ꓐꓱ ꓶ ꓬꓲ ꓒꓲꓼ ꓥ ꓟꓴꓽ ꓗꓪ ꓙ ꓖꓴ ꓬꓲ ꓒꓲꓼ ꓕꓲ ꓟ ꓙꓳˍ ꓟ ꓡꓰ ꓐꓰ ꓓꓴꓽ ꓙꓰ ꓠꓹ ꓟ ꓬꓲ ꓒꓲꓼ ꓠꓽ ꓠꓲ ꓢꓲ ꓒꓽ ꓬꓰ-ꓢꓴ ꓙꓲ-ꓢꓴ ꓔꓯ ꓙꓵꓻ ꓘꓳ ꓣꓴ ꓢꓲ ꓙꓵꓻ ꓫꓬꓹ ꓟ ꓡ ꓞꓳ ꓚꓬꓹ ꓟꓶ ꓠꓹ ꓟ ꓐꓱ ꓶ ꓬꓲ ꓚꓱꓹ ꓕꓱ ꓡꓱ ꓙꓳˍ ꓟ ꓔꓯ ꓐꓯ ꓘꓶꓽ ꓗꓪ ꓢꓲꓽ ꓫꓬ ꓕꓳ ꓶ ꓗꓪ ꓕꓱ ꓡꓱ ꓣꓳ ꓔꓯ ꓕꓱ ꓡꓱ ꓖꓳ ꓟꓶ ꓖꓶ ꓔ ꓡꓳ꓿ ꓝꓮꓲ ꓕꓲ ꓗꓪ ꓡꓳꓸ ꓠꓬꓲ ꓗꓷ ꓔ ꓥ꓿ ꓪꓴ-ꓢ ꓠꓬ ꓬꓴ-ꓓ ꓡ ꓞꓳ ꓪꓴ-ꓢ ꓟꓲ ꓥ ꓡꓳ ꓥ꓿ ꓝꓮꓲ ꓪꓴ-ꓢ ꓠꓬ ꓐꓶꓽ ꓞꓳ ꓪꓴ-ꓢ ꓟꓲ ꓥ ꓡꓳ ꓕꓱ ꓡꓱ ꓐꓯ ꓖꓶ ꓔ ꓥ꓿ ꓘꓶꓽ ꓫꓵꓽ ꓡꓴ ꓗꓪ ꓠꓽ ꓠꓬ ꓫꓵꓽ ꓥ ꓬꓴ-ꓓ ꓡ ꓞꓳ ꓥ꓿ ꓧꓪꓽ ꓗꓳ ꓓꓱꓽ ꓗꓪ ꓶꓼ ꓔ ꓟ ꓟꓶ ꓢꓴ ꓓꓰꓽ ꓪꓴ-ꓢ ꓡ ꓞꓳ ꓐꓯ ꓠꓲ ꓕꓱ ꓡꓱ ꓐꓯ ꓖꓶ ꓔ ꓡꓳ꓿ ꓖꓳ ꓡꓱ ꓐꓯ ꓥ ꓟꓲ ꓝꓮꓲ ꓘꓶꓽ ꓫꓵꓽ ꓡꓴ ꓗꓪ ꓛꓲ ꓡ ꓔ ꓥ꓿ ꓢꓲ ꓒꓽ ꓬꓰ-ꓢꓴ ꓙꓲ-ꓢꓴ ꓗꓪ ꓐꓰ ꓮꓽ ꓙꓵ ꓒꓳꓹ ꓗꓷ ꓢꓲ ꓟꓲ ꓠꓯ ꓡ ꓞꓳ ꓮꓽ ꓙꓵ ꓢꓴ ꓪꓴ-ꓢ ꓕꓱ ꓡꓱ ꓒꓬꓱꓼ ꓡ ꓟ ꓔꓯ ꓕꓱ ꓡꓱ ꓡꓳꓸ ꓢꓷꓸ ꓟꓳ ꓪ ꓓꓽ ꓡꓳ꓿ ꓖꓳ ꓟ ꓑꓶꓸ ꓓꓴ ꓣꓳ ꓠꓬ ꓙꓵꓻ ꓠꓲꓹ ꓟꓸ ꓟꓲ ꓕꓱ ꓟ ꓡꓰ ꓙꓵꓽ ꓗ ꓔꓯ ꓖꓳ ꓡꓰ ꓝꓲ ꓥ꓿ ꓳ ꓐꓯ ꓙꓵꓽ ꓗ ꓟ ꓔꓯ ꓡꓰ ꓛꓳ ꓟꓽ ꓛꓵ ꓪꓯ ꓥ꓿ ꓛꓳ ꓛꓲ ꓛꓳ ꓟꓽ ꓛꓵ ꓥ꓿ ꓮ ꓟꓶ ꓠꓽ ꓢꓲ ꓒꓽ ꓬꓰ-ꓢꓴ ꓔꓯ ꓙꓵꓻ ꓢꓲ ꓣꓱꓽ ꓛꓵꓽ ꓕꓱ ꓟ ꓗꓪ ꓐꓰ ꓡꓰ ꓥ ꓣꓳ ꓮꓸ ꓫꓵ ꓥ ꓙꓵꓻ ꓫꓬꓹ ꓟ ꓚꓬꓹ ꓟꓶ ꓓ ꓐꓯ ꓠꓲ ꓕꓱ ꓡꓱ ꓐꓯ ꓠꓬꓲ ꓛꓱꓽ ꓕꓱ ꓡꓱ ꓗꓷ ꓡ ꓥ꓿ ꓠꓬꓲꓽ ꓟ ꓕꓱ ꓡꓱ ꓬꓲ ꓜꓴꓻ ꓕꓱ ꓡꓱ ꓗꓷ ꓡ ꓙꓵꓽ ꓗ ꓐꓰ ꓣꓱꓽ ꓛꓵꓽ ꓥ꓿ ꓙꓵꓻ ꓠꓲꓹ ꓐꓰ ꓬꓰ ꓟ ꓟꓲ ꓥ ꓕꓱ ꓡꓱ ꓬꓲ ꓜꓴꓻ ꓥ ꓟ ꓔꓯ ꓕꓱ ꓡꓱ ꓡꓳꓸ ꓟꓳ ꓪ ꓡ꓿ ꓪꓴꓸ ꓔ ꓪꓴꓸ ꓟ ꓐꓶꓸ ꓓꓴ ꓮꓽ ꓢꓳ ꓒ ꓢꓲꓽ ꓫꓬ ꓕꓳ ꓶ ꓗꓪ ꓬꓲ ꓟꓶꓽ ꓕꓲ ꓝꓲꓸ ꓗꓪ ꓮ ꓡꓲ ꓐꓯ ꓖꓶ ꓔ ꓐꓯ ꓕꓽ ꓠꓽ ꓠꓯ ꓥ꓿ ꓣꓳ ꓠꓬ ꓙꓵꓻ ꓠꓲꓹ ꓗꓪ ꓐꓰ ꓙꓵꓽ ꓗ ꓔꓯ ꓬꓲꓻ ꓐꓲ ꓡꓲ ꓝꓲꓸ ꓢꓲꓽ ꓫꓵ ꓥ ꓕꓱ ꓡꓱ ꓐꓯ ꓖꓶ ꓔ ꓥ꓿ ꓖꓳ ꓟ ꓑꓶꓸ ꓓꓴ ꓣꓳ ꓙꓵꓻ ꓠꓲꓹ ꓕꓱ ꓟ ꓢꓲ ꓒꓽ ꓬꓰ-ꓢꓴ ꓔꓯ ꓙꓵꓻ ꓘꓳ ꓣꓴ ꓗꓷ ꓟ ꓠꓽ ꓠꓲ ꓢꓲ ꓒꓽ ꓬꓰ-ꓢꓴ ꓡꓰ ꓬꓲꓻ ꓓꓳ ꓗꓷ ꓗꓷ ꓟ ꓮꓽ ꓙꓵ ꓡꓱꓸ ꓔꓯ ꓣꓳ ꓙꓵꓻ ꓠꓲꓹ ꓗꓪ ꓐꓰ ꓘꓳ ꓣꓴ ꓟꓶˍ ꓟ ꓙꓵꓻ ꓠꓲꓹ ꓗꓪ ꓐꓰ ꓘꓳ ꓣꓴ ꓟꓶ ꓡꓰ ꓢꓲ ꓮꓸ ꓫꓵ ꓥ ꓙꓵꓻ ꓫꓬꓻ ꓟ ꓪꓴ-ꓢ ꓑ ꓫꓬꓼ ꓒꓬꓱꓼ ꓡ ꓟ ꓥ ꓡꓳ ꓐꓯˍ ꓟ ꓔꓯ ꓕꓱ ꓡꓱ ꓣꓳ ꓡꓳꓸ ꓢꓷꓸ ꓟꓳ ꓪ ꓓꓻ ꓡꓳ꓿ ꓖꓳ ꓟ ꓑꓶꓸ ꓓꓴ ꓣꓳ ꓟ ꓕꓳ ꓶ 4 ꓕꓱ 3 ꓝꓲ ꓗꓪ ꓥ ꓟꓲ ꓥ ꓢꓲꓽ ꓫꓬ ꓕꓳ ꓶ ꓗꓪ ꓮ ꓡꓲ ꓐꓰ ꓐꓯ ꓔ ꓐꓯ ꓕꓯ ꓮ-ꓐ-ꓡ-ꓦ ꓠꓬ ꓪꓴ-ꓢ ꓔꓯ ꓙꓵꓻ ꓗꓷ ꓠꓬꓲ ꓙꓵꓻ ꓠꓲꓹ ꓕꓱ ꓟ ꓑꓶꓸ ꓓꓴ ꓬꓲ ꓔꓯ ꓙꓵꓻ ꓫꓬꓻ ꓟ ꓚꓬꓹ ꓖꓶ ꓗꓷꓳ꓿ ꓕꓱ ꓡꓱ ꓐꓯ ꓖꓶ ꓔ ꓝꓮꓲ ꓣꓳ ꓟ ꓕꓳ ꓶ 8 ꓕꓱ 4 ꓝꓲ ꓗꓪ ꓥ ꓟꓲ ꓥ ꓕꓱ ꓟ ꓠꓬ ꓧꓪꓽ ꓠꓲꓹ ꓡꓶꓽ ꓔꓯ ꓟꓽ ꓛꓳ ꓛꓳ ꓥ ꓢꓲꓽ ꓫꓬ ꓟ ꓦ ꓠꓯꓸꓼ ꓗꓪ ꓞꓳ ꓙꓳ ꓢꓴ ꓣꓳ ꓠꓯꓸꓼ ꓗꓪ ꓥ ꓙꓵꓻ ꓫꓬꓻ ꓟ ꓕꓴꓽ ꓪꓽ ꓔꓯ ꓬꓲꓻ ꓐꓲ ꓡꓲ ꓝꓲ ꓠꓹ ꓟ ꓐꓱ ꓢꓶ ꓥ ꓕꓱ ꓡꓱ ꓐꓯ ꓖꓶ ꓔ꓿ ꓝꓮꓲ ꓟ-ꓕꓲ ꓕꓳ ꓶ 5 ꓕꓱ 17 ꓝꓲ ꓗꓪ ꓥ ꓟꓲ ꓥ ꓥꓪ ꓠꓬ ꓙꓵꓽ ꓗ ꓐꓰ ꓟꓷꓽ ꓠꓷꓹ ꓝꓸ ꓘꓶꓽ ꓔꓯ ꓐꓬ ꓡꓰ ꓝꓲˍ ꓐꓰ ꓡꓻˍ ꓟ ꓟꓽ ꓥ ꓕꓱ ꓡꓱ ꓐꓯ ꓖꓶ ꓔ ꓥ꓿ ꓐꓬ ꓡꓰ ꓝꓲˍ ꓐꓰ ꓡꓻˍ ꓟ ꓕꓽ ꓓꓴꓽ ꓙ ꓥ꓿ ꓐꓬ ꓡꓰ ꓝꓲˍ ꓐꓰ ꓡꓻˍ ꓟ ꓟꓽ ꓥ꓿ ꓐꓲ ꓡꓰ ꓝꓲ ꓠꓹ ꓟ ꓐꓱ ꓶ ꓡꓻˍ ꓡꓳ꓿ ꓢꓲ ꓒꓽ ꓬꓰ-ꓢꓴ ꓙꓲ-ꓢꓴ ꓡꓰ ꓕꓱ ꓡꓱ ꓐꓯ ꓖꓶ ꓔ ꓟ ꓐꓯ ꓘꓶ ꓥ ꓡꓳ꓿ ꓳ ꓟ ꓐꓶꓸ ꓓꓴ ꓙꓵꓽ ꓗ ꓕꓱ ꓟ ꓔꓯ ꓥ ꓟꓬꓹ ꓫꓵꓽ ꓥ ꓥ ꓣꓱꓽ ꓬꓯꓼˍ ꓡꓳ꓿ ꓪꓴ-ꓢ ꓣꓱꓽ ꓛꓰ ꓥ ꓢꓲ ꓒꓽ ꓬꓰ-ꓢꓴ ꓙꓲ-ꓢꓴ ꓡꓰ ꓬꓲꓻ ꓓꓳ ꓖꓶ ꓗꓷ ꓟ ꓟꓲꓽ ꓐꓬꓱꓽ ꓘꓶꓽ ꓕꓱ ꓟ ꓥ ꓟꓲ ꓣꓱꓽ ꓬꓯꓼˍ ꓡꓳ꓿ ꓣꓱꓽ ꓛꓰ ꓙꓵꓻ ꓠꓲꓹ ꓕꓱ ꓟ ꓣꓱꓽ ꓬꓯꓼˍ ꓡꓳ꓿ ꓪꓴꓸ ꓔ ꓪꓴꓸ ꓟ ꓐꓶꓸ ꓓꓴ ꓣꓳ ꓠꓬꓲꓸ ꓠꓬꓲ ꓥ ꓜꓽ ꓜꓲꓼ ꓠꓹ ꓟ ꓠꓽ ꓠꓲ ꓙꓵꓽ ꓗ ꓔꓯ ꓛꓳ ꓢꓲ ꓙꓵꓻ ꓫꓬꓻ ꓟ ꓚꓬꓹ ꓟꓶ ꓠꓹ ꓟ ꓶꓻ ꓡꓽ ꓡꓲ ꓕꓱ ꓟ ꓔꓯ ꓬꓰ-ꓢꓴ ꓡꓰ ꓬꓲꓻ ꓐꓲ ꓡꓲ ꓝꓲˍ ꓟ ꓗꓪ ꓐꓰ ꓣꓳ ꓬꓲ ꓔꓯ ꓙꓵꓻ ꓢꓲ ꓘꓳ ꓣꓴ ꓢꓴ ꓥ ꓕ ꓑꓳꓸ ꓠꓽ ꓠꓲ ꓥ ꓙꓵꓻ ꓫꓬꓻ ꓟ ꓕꓱ ꓟ ꓔꓯ ꓑꓯꓹ ꓟꓶ ꓡꓰ ꓢꓴ ꓐꓴ ꓥ ꓡꓳ ꓐꓯ ꓠꓲ ꓕꓱ ꓡꓱ ꓢꓯꓼ ꓖꓶ ꓡꓯꓽ ꓘꓳ ꓠꓲꓹ ꓫꓵˍ ꓡꓳ꓿ ꓝꓮꓲ ꓑꓯꓹ ꓟꓶ ꓡꓰ ꓢꓴ ꓐꓴ ꓣꓳ ꓠꓬ ꓮꓸ ꓫꓵ ꓥ ꓬꓰ-ꓢꓴ ꓫꓱꓽ ꓗꓷ ꓟ ꓙ ꓖꓴ ꓗꓪ ꓫꓱꓽ ꓠ ꓗꓹ ꓡꓳ ꓥ꓿ ꓝꓮꓲ ꓬꓰ-ꓢꓴ ꓬꓲ ꓡꓽ ꓡꓲ ꓟꓯꓻ ꓢꓲ ꓥ ꓬꓲ ꓐꓰ ꓬꓲ ꓗꓸ ꓠꓯꓸ ꓢꓲ ꓗꓪ ꓖꓼ ꓙꓰ ꓠꓹ ꓟ ꓐꓱ ꓣꓳ ꓕꓱ ꓡꓱ ꓢꓳ ꓣꓴ ꓪ ꓡꓳ꓿ ꓖꓳ ꓟ ꓐꓶꓸ ꓓꓴ ꓢꓲ ꓒꓽ ꓬꓰ-ꓢꓴ ꓙꓲ-ꓢꓴ ꓡꓰ ꓬꓰ ꓗꓷ ꓟ ꓥ ꓬꓲ ꓠꓽ ꓠꓲ ꓣꓳ ꓟꓲꓸ ꓙꓬ ꓢꓲ ꓗꓪ ꓣꓳ ꓐꓱ ꓶ ꓬꓰ ꓓꓳ ꓗꓷꓳ꓿ ꓖꓳ ꓟ ꓑꓶꓸ ꓓꓴ ꓥ ꓢꓲ ꓒꓽ ꓬꓰ-ꓢꓴ ꓙꓲ-ꓢꓴ ꓬꓲ ꓡ ꓡꓲ ꓐꓯ ꓔ ꓥ꓾ ꓬꓲ ꓡ ꓡꓲ ꓕꓱ ꓟ ꓬꓲ ꓥ ꓟꓲ ꓝꓶꓸ ꓗꓷꓳ ꓥ꓾ ꓣꓳ ꓟꓲ ꓠꓯ ꓞꓳ ꓤ ꓐꓱ ꓶ꓿ ꓖꓳ ꓟ ꓑꓶꓸ ꓓꓴ ꓠꓬꓲꓸ ꓠꓬꓲ ꓢꓲ ꓒꓽ ꓬꓰ-ꓢꓴ ꓝꓶꓸ ꓗꓷ ꓟ ꓡꓰ ꓐꓰ ꓡ ꓡꓲ ꓕꓱ ꓟ ꓔꓯ ꓬꓲ ꓝꓶꓸ ꓗꓷ ꓟ ꓡꓰ ꓐꓰ ꓣꓳ ꓥ ꓟꓲ ꓢꓲ ꓒꓽ ꓬꓰ-ꓢꓴ ꓚ ꓙꓳ ꓕꓲ ꓚ ꓚ ꓢꓲ ꓥ꓾ ꓚ ꓢꓲ ꓕꓲ ꓣꓳ ꓡꓰ ꓕꓲ ꓣꓳ ꓕꓱ ꓡꓱ ꓢꓲ ꓒꓽ ꓬꓰ-ꓢꓴ ꓙꓲ-ꓢꓴ ꓬꓲ ꓡ ꓡꓲ ꓟꓯꓻ ꓢꓴ ꓣꓳ ꓬꓰ ꓠ ꓔ ꓟ ꓥ ꓡꓳ ꓐꓯ ꓠꓲ ꓕꓱ ꓡꓱ ꓢꓯꓼ ꓖꓶ ꓡꓯꓽ ꓘꓳ ꓠꓲꓹ ꓫꓵˍ ꓡꓳ꓿ ꓖꓳ ꓟ ꓑꓶꓸ ꓓꓴ ꓝꓮꓲ ꓢ ꓕꓳ ꓕꓲ ꓕꓳ ꓗꓪ ꓠꓽ ꓠꓲ ꓥ ꓬꓲ ꓟꓶꓽ ꓗꓪ ꓛꓲˍ ꓡꓳ꓿ ꓳ ꓐꓯ ꓡ ꓡꓲ ꓕꓱ ꓟ ꓔꓯ ꓥ ꓣꓳ ꓟꓰ ꓐ ꓡ ꓠꓹ ꓟ ꓐꓱ ꓶ ꓢꓯꓼ ꓪꓽ ꓡꓰ ꓮ ꓡꓲ ꓘꓴ ꓙꓳ ꓥ ꓐꓯˍ ꓟ ꓔꓯ ꓣꓳ ꓓꓴꓽ ꓙꓽ ꓠꓬꓲ ꓡꓯ ꓥ꓿ ꓮ ꓡꓲ ꓟ ꓖꓶ ꓙꓵꓻ ꓔꓬ ꓢꓴ ꓥꓳ꓾ ꓢꓲ ꓒꓽ ꓬꓰ-ꓢꓴ ꓙꓲ-ꓢꓴ ꓔꓯ ꓙꓵꓻ ꓔꓬ ꓢꓴ ꓥꓳ꓾ ꓘꓳ ꓣꓴ ꓔꓬ ꓢꓴ ꓥꓳ꓿ ꓖꓳ ꓡꓱ ꓐꓯ ꓥ ꓟꓲ ꓥ꓾ ꓮꓸ ꓫꓵ ꓥ ꓙꓵꓽ ꓗ ꓔꓯ ꓢꓲ ꓒꓽ ꓬꓰ-ꓢꓴ ꓥ ꓟꓲ ꓐꓲ ꓡꓰ ꓝꓲˍ ꓙꓳ꓿ ꓪꓴꓸ ꓔ ꓪꓴꓸ ꓐꓯ ꓣꓳ ꓓꓴꓽ ꓙꓽ ꓠꓬꓲ ꓓꓴ ꓙꓳ ꓡꓳ ꓥ꓿ ꓪꓴꓸ ꓐꓯ ꓛꓳ ꓠ ꓔ ꓥ꓿ ꓬ-ꓗꓴ ꓕꓳ ꓶ ꓗꓪ ꓡꓰ ꓐꓯ ꓖꓶ ꓔ ꓥ꓿ ꓙꓵꓻ ꓠꓲꓹ ꓠꓬ ꓬꓰˍ ꓟ ꓟꓲꓽ ꓟꓽ ꓙꓳˍ ꓕꓽ ꓫꓵꓻ ꓞꓹ ꓟ ꓥꓳ꓿ ꓕꓱ ꓟ ꓠꓬ ꓙꓵꓻ ꓠꓲꓹ ꓟꓽ ꓥ꓾ ꓙꓵꓻ ꓠꓲꓹ ꓙꓳ ꓢꓴ ꓟꓽ ꓥ ꓕꓱ ꓡꓱ ꓬ-ꓗꓴ ꓕꓳ ꓶ ꓗꓪ ꓕꓱ ꓡꓱ ꓐꓯ ꓖꓶ ꓔ꓿ ꓪꓴꓸ ꓔ ꓪꓴꓸ ꓟ ꓐꓶꓸ ꓓꓴ ꓣꓳ ꓪꓴꓸ ꓐꓯ ꓮꓸ ꓫꓵ ꓢꓯꓼ ꓪꓽ ꓗꓪ ꓐꓰ ꓐ ꓡ ꓥ꓿ ꓢꓲ ꓒꓽ ꓬꓰ-ꓢꓴ ꓙꓲ-ꓢꓴ ꓗꓸ ꓠꓯꓸ ꓢꓲ ꓗꓪ ꓛꓳ ꓠꓹ ꓟ ꓐꓰ ꓢꓲ ꓒꓽ ꓬꓰ-ꓢꓴ ꓬꓲ ꓓꓳ ꓗꓷ ꓟ ꓡꓰ ꓐꓰ ꓣꓳ ꓥ ꓟꓲ ꓬꓲ ꓗꓸ ꓠꓯꓸ ꓢꓲ ꓗꓪ ꓥ ꓬꓲ ꓢꓲ ꓒꓽ ꓬꓰ-ꓢꓴ ꓡ ꓡꓲ ꓕꓱ ꓟ ꓟꓯꓻ ꓢꓲ ꓣꓳ ꓖꓶ ꓛꓳ ꓫꓱꓽ ꓖꓼ ꓙꓰ ꓠ ꓔ ꓥꓳ ꓥ꓿ ꓪꓴꓸ ꓔ ꓪꓴꓸ ꓟ ꓖꓼ ꓐ ꓡ ꓠꓹ ꓟ ꓐꓱ ꓶ ꓛꓳ ꓫꓱꓽ ꓐ ꓡ ꓠꓹ ꓟ ꓐꓱ ꓶ ꓮꓸ ꓫꓵ ꓣꓱꓽ ꓬꓰ ꓪꓴꓸ ꓗꓪ ꓢꓯꓼ ꓪꓽ ꓕꓲ ꓟ ꓣꓱꓽ ꓬꓰ ꓡꓰ ꓥ꓿ ꓢꓯꓼ ꓪꓽ ꓕꓲ ꓟ ꓣꓱꓽ ꓬꓰ ꓡꓳ꓿ ꓪꓴꓸ ꓔ ꓪꓴꓸ ꓟ ꓐꓶꓸ ꓓꓴ ꓖꓳ ꓟ ꓔꓯ ꓠꓽ ꓠꓲ ꓥ ꓮꓽ ꓢꓳ ꓑꓸ ꓣꓱꓽ ꓔꓯ ꓙꓵꓽ ꓗ ꓔꓯ ꓙꓵꓻ ꓠꓲꓹ ꓗꓪ ꓐꓰ ꓐꓲ ꓡꓰ ꓝꓲ ꓥ꓿ ꓪꓴꓸ ꓔ ꓝꓮꓲ ꓕꓲ ꓟ ꓙꓵꓽ ꓗ ꓔꓯ ꓐꓲ ꓡꓰ ꓝꓲ ꓫꓵꓽ ꓕꓲ ꓟ ꓙꓳ ꓢ꓿ ꓖꓳ ꓟ ꓠꓽ ꓠꓲꓹ ꓫꓵꓽ ꓥ ꓐꓯ ꓔ ꓠꓴ ꓠꓲꓹ ꓪꓴ-ꓢ ꓠꓴ ꓠꓲꓹ ꓥ꓿ ꓜꓽ ꓜꓲꓼ ꓠ ꓐꓰ ꓡ ꓕꓽ ꓥ꓿ ꓠꓴ ꓠꓲꓹ ꓕꓱ ꓟ ꓪꓴꓸ ꓐꓴ ꓟ ꓥ꓿ ꓠꓲꓹ ꓠꓴ ꓡꓯꓽ ꓘꓳ ꓢꓴ ꓠꓬꓲꓽ ꓣꓳ ꓐꓯ ꓡꓯ ꓥ꓿ ꓠꓲꓹ ꓠꓴ ꓡꓯꓽ ꓘꓳ ꓢꓴ ꓠꓬꓲꓽ ꓣꓳ ꓙꓳˍ ꓕꓽ ꓣꓳ ꓮꓽ ꓘꓶꓸ ꓠꓲꓹ ꓠꓴ ꓟ ꓐꓯ ꓕꓽ ꓥ꓿ ꓣꓳ ꓠꓲꓹ ꓠꓴ ꓢꓲ ꓕꓲ ꓣꓳ ꓟ ꓬꓲ ꓠꓲꓹ ꓡꓶꓽ ꓟ ꓮꓽ ꓙꓵ ꓛꓳˍ ꓥꓳ ꓠꓯ ꓥ꓿ ꓠꓴ ꓠꓲꓹ ꓕꓱ ꓟ ꓗꓪ ꓐꓰ ꓮꓲ ꓠꓲꓹ ꓮꓸ ꓫꓵ ꓝꓲ ꓡ ꓖꓶ ꓬꓰ ꓥ ꓥꓳ꓿ ꓮ ꓡꓲ ꓗꓪ ꓖꓰ ꓐꓯ ꓖꓶ ꓖꓬ ꓥꓳ꓿ ꓮꓸ ꓫꓵ ꓑꓶꓸ ꓓꓴ ꓥ ꓬꓲ ꓔꓯ ꓠꓴˍ ꓟ ꓑꓶꓸ ꓓꓴ ꓮꓽ ꓙꓵ ꓬꓰ ꓐ ꓡ ꓮꓽ ꓙꓵ ꓬꓰ ꓖꓶ ꓐ ꓡꓳ ꓫꓬꓼ ꓠꓯ ꓥ꓿ ꓪꓴꓸ ꓔ ꓖꓳ ꓟ ꓠꓴ ꓠꓲꓹ ꓢꓯꓼ ꓪꓽ ꓕꓱ ꓟ ꓠꓽ ꓠꓲ ꓥ ꓣꓳ ꓕꓱ ꓡꓱ ꓡꓰ ꓐꓯ ꓙꓽ꓿ ꓮꓸ ꓫꓵ ꓑꓶꓸ ꓓꓴ ꓥ ꓐꓯ ꓠꓯꓸ ꓡꓳꓹ ꓬꓰˍ ꓟ ꓪꓽ ꓠꓬꓲ ꓡꓳꓹ ꓬꓰˍ ꓟ ꓠꓴ ꓠꓲꓹ ꓢꓯꓼ ꓪꓽ ꓥ ꓟ ꓑꓶꓸ ꓓꓴ ꓮꓸ ꓫꓵ ꓥ ꓪꓴ-ꓢ ꓔꓯ ꓡꓳꓸ ꓠꓬꓲ ꓗꓷ ꓪꓴ-ꓢ ꓬꓲ ꓮꓽ ꓘꓶꓸ ꓠꓲꓹ ꓠꓴˍ ꓟ ꓜꓽ ꓔꓲ ꓣꓳ ꓔꓯ ꓖꓶ ꓗꓷ ꓠꓴ ꓟ ꓠꓴ ꓠꓲꓹ ꓕꓱ ꓟ ꓠꓽ ꓠꓲ ꓪꓴ-ꓢ ꓧꓪ ꓐꓰ ꓡꓻˍ ꓟ ꓖꓳ ꓟ ꓑꓶꓸ ꓓꓴ ꓢꓲ ꓒꓽ ꓬꓰ-ꓢꓴ ꓙꓲ-ꓢꓴ ꓡꓰ ꓐꓯ ꓔ ꓟ ꓐꓯ ꓘꓶ ꓕꓱ ꓟ ꓙꓳˍ ꓥ꓿ ꓪꓴ-ꓢ ꓔꓯˍ ꓟꓲ ꓠꓲꓹ ꓠꓴ ꓥꓪ ꓔꓯˍ ꓟꓲ ꓠꓲꓹ ꓠꓴ ꓕꓱ ꓡꓱ ꓐꓯ ꓖꓶ ꓔ꓿ ꓝꓮꓲ ꓠꓶꓽ ꓛꓳꓽ ꓕꓲ ꓛꓳꓽ ꓔꓯ ꓥ ꓟꓲ ꓠꓲꓹ ꓠꓴ ꓕꓱ ꓡꓱ ꓐꓯ ꓖꓶ ꓔ꓿ ꓖꓳ ꓠꓬꓲ ꓟ ꓟ ꓠꓽ ꓮꓸ ꓫꓵ ꓥ ꓕꓲ ꓧꓪꓽ ꓥꓳ ꓙꓳ꓾ ꓕꓲ ꓧꓪꓽ ꓕꓲ ꓡꓲꓹ ꓥꓳ ꓙꓳ꓿ ꓖꓳ ꓟ ꓑꓶꓸ ꓓꓴ ꓮꓸ ꓫꓵ ꓥ ꓟꓸ ꓟꓲ ꓟ ꓬꓲ ꓜꓱꓽ ꓗ ꓡ ꓥ꓾ ꓬꓲ ꓜꓱꓽ ꓪꓴꓸ ꓟ ꓔꓯ ꓓꓵꓽ ꓙ ꓔ꓿ ꓕꓲ ꓡꓲꓹ ꓥꓳ ꓐꓱ ꓫꓵ ꓪꓴꓸ ꓔ ꓪꓴꓸ ꓟ ꓑꓶꓸ ꓓꓴ ꓮꓸ ꓫꓵ ꓥ ꓠꓴ ꓠꓲꓹ ꓕꓱ ꓟ ꓗꓪ ꓐꓰ ꓣꓳ ꓪꓴ-ꓢ ꓔꓯ ꓠꓲꓹ ꓠꓴˍ ꓕꓽ ꓢꓲ ꓒꓽ ꓬꓰ-ꓢꓴ ꓔꓯ ꓠꓲꓹ ꓠꓴˍ ꓕꓽ ꓮ ꓡꓲ ꓥ ꓐ ꓡ ꓥꓳ ꓓꓯ꓾ ꓮ ꓡꓲ ꓗꓪ ꓥ ꓟꓲ ꓖꓼ ꓙꓲ ꓐ ꓡ ꓥꓳ ꓓꓯ ꓢꓲ ꓒꓽ ꓬꓰ-ꓢꓴ ꓗꓸ ꓠꓯꓸ ꓢꓲ ꓗꓪ ꓥꓳ ꓡꓰ꓿ ꓮꓸ ꓫꓵ ꓑꓶꓸ ꓓꓴ ꓥ ꓠꓲꓹ ꓠꓴˍ ꓡꓳ꓾ ꓬꓲ ꓔꓯ ꓠꓲꓹ ꓠꓴˍ ꓡꓳ꓾ ꓬꓲ ꓮꓸ ꓫꓵ ꓝꓲ ꓡ ꓖꓶ ꓣꓳ ꓬꓰˍ ꓥꓳ꓿ ꓙꓰˍ ꓥꓳ꓾ ꓮ ꓡꓲ ꓗꓪ ꓙꓰ ꓐꓯ ꓖꓶ ꓙꓰˍ ꓥꓳ꓿ ꓟꓲ ꓐꓲ ꓘꓶꓽ ꓮ ꓡꓲ ꓫꓵ ꓖꓶ ꓡ ꓖꓶ ꓬꓰˍ ꓥꓳ꓿ ꓥ ꓪꓴꓸ ꓟ ꓑꓶꓸ ꓓꓴ ꓖꓳ ꓟ ꓠꓽ ꓠꓲ ꓪꓴ-ꓢ ꓔꓯ ꓠꓲꓹ ꓠꓴˍ ꓟ ꓬꓲ ꓗꓸ ꓚꓵ ꓖꓳ ꓟ ꓔꓯ ꓕꓲ ꓧꓪꓹ ꓣꓳ ꓠꓯꓸ ꓘꓶꓽ ꓗꓪ ꓢꓸ ꓢꓯꓼ ꓐꓯˍ ꓟ ꓥ꓿ ꓟꓳꓻ ꓡ ꓠꓹ ꓟ ꓐꓱ ꓶ ꓣꓳ ꓗꓳ ꓡꓳ ꓗꓪ ꓟꓳꓻ ꓡ ꓠꓹ ꓟ ꓐꓱ ꓶ ꓠꓽ ꓠꓲꓹ ꓫꓵ ꓥ꓿ ꓠꓴ ꓪꓽ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓕꓱ ꓡꓱ ꓐꓯ ꓔ ꓟ ꓥ꓿ ꓪꓴꓸ ꓔ ꓠꓴ ꓠꓲꓹ ꓗꓪ ꓐꓰ ꓕꓱ ꓡꓱ ꓝꓸ ꓡ꓾ ꓠꓴ ꓠꓲꓹ ꓗꓪ ꓐꓰ ꓕꓱ ꓡꓱ ꓝꓸ ꓡ ꓟ ꓑꓶꓸ ꓓꓴ ꓥ꓿ ꓶꓻ ꓮ ꓟꓬꓱ ꓫꓵꓽ ꓙꓳˍ ꓐꓯ ꓥ ꓟꓲ ꓠꓴ ꓠꓲꓹ ꓢꓯꓼ ꓪꓽ ꓗꓪ ꓐꓰ ꓐ ꓡ ꓡꓳ ꓐꓯˍ ꓟ ꓑꓶꓸ ꓓꓴ꓾ ꓪꓴꓸ ꓟ ꓑꓶꓸ ꓓꓴ ꓢꓲ ꓒꓽ ꓬꓰ-ꓢꓴ ꓡꓰ ꓮꓸ ꓫꓵ ꓐꓯˍ ꓥ꓾ ꓥꓪ ꓡ ꓡꓲ ꓠꓹ ꓟꓯꓻ ꓢ ꓡꓳ꓾ ꓥꓪ ꓶˍ ꓟꓲ ꓡꓳꓻˍ ꓡꓳ ꓐꓯˍ ꓟ ꓐꓯ ꓘꓶ ꓕꓱ ꓟ ꓗꓪ ꓜꓰꓼ ꓡꓳ ꓫꓵꓽ ꓥ꓿ ꓥ ꓪꓴꓸ ꓟ ꓑꓶꓸ ꓓꓴ ꓟ-ꓕꓲ ꓕꓳ ꓶ 22 ꓕꓱ 37 ꓝꓲˍ ꓐꓰ 40 ꓝꓲ ꓗꓪ ꓠꓴ ꓠꓬ ꓕꓲ ꓠꓲꓹ ꓟ ꓡꓱꓸ ꓕꓲ ꓶꓻ ꓟꓬ ꓡꓱꓸ ꓕꓲ ꓙ ꓠꓲꓹ ꓡꓱꓸ ꓢꓲ ꓒꓽ ꓠꓴ ꓪꓴ-ꓢ ꓔꓯ ꓠꓲꓹ ꓠꓴ ꓠ ꓗꓹ ꓡꓳ ꓕꓱ ꓡꓱ ꓐꓯ ꓔ꓿ ꓕꓱ ꓟ ꓠꓬ ꓕꓴ ꓪꓽ ꓬꓲ ꓪꓴꓸ ꓕꓲ ꓚꓱꓹ ꓟ ꓐꓰ ꓪꓴꓽ ꓓꓰˍ ꓟ ꓕꓲ ꓚꓱꓹ ꓥ ꓡꓳ꓿ ꓗꓸ ꓠꓯꓸ ꓕꓲ ꓚꓱꓹ ꓟ ꓟꓲ ꓕꓱ ꓟ ꓐꓰ ꓕꓲ ꓡꓰˍ ꓥ ꓡꓳ ꓕꓱ ꓡꓱ ꓐꓯ ꓔ꓿ ꓠꓴ ꓠꓬ ꓚꓲ ꓛꓬ ꓔꓯ ꓠꓲꓹ ꓠꓴˍ ꓟ ꓡꓰ ꓐꓰ ꓠꓴ ꓚꓳ ꓔꓲ ꓛꓳ ꓔꓯ ꓠꓲꓹ ꓠꓴ ꓠ ꓗꓹ ꓡꓳ ꓐꓯˍ ꓟ ꓕꓲ ꓕꓲ ꓚꓱꓹ ꓥ ꓡꓳ ꓕꓱ ꓡꓱ ꓐꓯ ꓖꓶ ꓔ ꓥ꓿ ꓢꓲ ꓫꓬ ꓕꓳ ꓪ ꓚ ꓞꓹ ꓟꓸ ꓟꓲ ꓮꓽ ꓙꓵ ꓡꓱꓸ ꓕꓱ ꓡꓱ ꓚ ꓞꓹ ꓥ꓿ ꓪꓴꓸ ꓔ ꓣꓳ-ꓟ ꓕꓳ ꓶ 13 ꓕꓱ 8 ꓝꓲˍ ꓐꓰ 10 ꓝꓲ ꓗꓪ ꓥ ꓟꓲ ꓥ꓿ ꓠꓲꓹ ꓠꓴ ꓡꓯꓽ ꓘꓳˍ ꓟ ꓡꓰ ꓟꓽ ꓥ ꓠꓬ ꓮꓽ ꓟ ꓔꓯˍ ꓟꓲ ꓮꓸ ꓫꓵ ꓕꓽ ꓐꓴ ꓞꓹ ꓝꓲ ꓥ꓿ ꓢꓴ ꓔꓯ ꓠꓲꓹ ꓠꓴˍ ꓟ ꓠꓬ ꓙꓵꓽ ꓗ ꓔꓯ ꓐꓲ ꓡꓰ ꓝꓲˍ ꓟ ꓥ ꓡꓳ ꓕꓱ ꓕꓱ ꓐꓯ ꓔ ꓥ꓿ ꓐꓲ ꓡꓰ ꓝꓲˍ ꓟ ꓙꓵꓽ ꓗ ꓔꓯ ꓐꓲ ꓡꓰ ꓝꓲˍ ꓟ ꓠꓴ ꓠꓲꓹ ꓗꓪ ꓐꓰ ꓐꓲ ꓡꓰ ꓝꓲˍ ꓟ ꓝꓮꓲ ꓮ ꓡꓲꓳ ꓐꓯ ꓠꓬ ꓠꓴ ꓦꓬꓼ ꓛꓳꓽ ꓕꓽ ꓧꓪ ꓞꓳ ꓤ ꓕꓽ ꓢꓰꓽ ꓕꓽ ꓘꓴꓽ ꓕꓽ ꓟꓯ ꓦꓯꓸ ꓥ ꓠꓬ ꓠꓱꓸ ꓐꓯꓼ ꓕꓴ ꓪꓽ ꓮꓸ ꓫꓵ ꓙꓳˍ ꓟꓲ ꓠꓴ ꓚꓲꓸ ꓛꓬ ꓔꓯ ꓠꓲꓹ ꓠꓴˍ ꓟ ꓡꓰ ꓐꓰ ꓠꓴ ꓠꓶꓽ ꓛꓳꓽ ꓕꓲ ꓛꓳꓽ ꓔꓯ ꓠꓲꓹ ꓠꓴ ꓐꓯˍ ꓟ ꓕꓱ ꓕꓲ ꓘꓶꓽ ꓗꓪ ꓕꓱ ꓞꓹ ꓡꓳ꓿ ꓠꓴ ꓠꓲꓹ ꓠꓬ ꓠꓶꓽ ꓛꓳꓽ ꓕꓲ ꓛꓳꓽ ꓔꓯ ꓟꓽ ꓙꓲˍ ꓟ ꓟꓽ ꓬꓰ ꓖꓶ꓿ ꓖꓳ ꓡꓱ ꓠꓬꓲ ꓠꓴ ꓠꓲꓹ ꓠꓬ ꓙꓵꓽ ꓗ ꓔꓯ ꓐꓲ ꓡꓰ ꓝꓲˍ ꓟ ꓥ ꓡꓳ꓿ ꓢꓲ ꓒꓽ ꓬꓰ-ꓢꓴ ꓙꓲ-ꓢꓴ ꓗꓪ ꓐꓰ ꓐꓲ ꓡꓰ ꓝꓲˍ ꓟ ꓠꓽ ꓠꓲ ꓮꓸ ꓫꓵ ꓥ꓾ ꓠꓴ ꓠꓲꓹ ꓕꓱ ꓟ ꓗꓪ ꓐꓰ ꓪꓴ-ꓢ ꓠꓴ ꓠꓲꓹ ꓗꓪ ꓐꓰ ꓐꓲ ꓡꓰ ꓝꓲ ꓫꓵꓽ ꓥ꓿ ꓖꓳ ꓟ ꓐꓶꓸ ꓓꓴ ꓠꓬꓲꓸ ꓠꓬꓲ ꓣꓳ ꓠꓶꓽ ꓛꓳꓽ ꓕꓲ ꓛꓳꓽ ꓠꓴ ꓠꓲꓹ ꓗꓪ ꓐꓰ ꓝꓸ ꓡꓯꓽ ꓘꓳ ꓠꓽ ꓔ ꓡꓳ꓿ ꓥ ꓕꓱ ꓡꓱ ꓝꓸ ꓡꓯꓽ ꓘꓳ ꓠꓴ ꓠꓲꓹ ꓗꓪ ꓐꓰ ꓕꓱ ꓡꓱ ꓝꓸ ꓡꓯꓽ ꓘꓳ ꓕꓯ ꓢꓲ ꓡꓰ ꓮꓸ ꓫꓵ ꓥ꓾ ꓪꓴ-ꓢ ꓠꓲꓹ ꓒꓴˍ ꓟ ꓬꓲ ꓚꓱꓹ ꓥ ꓟ ꓔꓯ ꓣꓳ ꓕꓱ ꓡꓱ ꓡꓳꓸ ꓢꓲ ꓟꓶˍ ꓡꓳ꓿ ꓪ ꓕꓽ ꓪꓴꓸ ꓟ ꓐꓶꓸ ꓓꓴ ꓠꓴ ꓠꓲꓹ ꓕꓱ ꓟ ꓠꓽ ꓟꓲ ꓠꓯ ꓗꓪ ꓓꓰꓽ ꓟꓽ ꓥ꓾ ꓢ ꓖꓶ ꓟꓴꓽ ꓗꓪ ꓗꓴꓷꓼ ꓥ ꓟꓲ ꓣꓱꓽ ꓬꓰˍ ꓡꓳ꓿ ꓠꓴ ꓠꓲꓹ ꓕꓱ ꓟ ꓥꓳ ꓙꓵꓻ ꓠꓲꓹ ꓐꓰ ꓠꓴ ꓥꓳ ꓡꓳꓸ ꓓꓴ ꓠꓽ ꓠꓲꓹ ꓮꓸ ꓫꓵ ꓥ꓾ ꓡꓳꓹ ꓬꓰ ꓥꓳ ꓟꓽ ꓙꓳ ꓟꓲ ꓠꓯ ꓐꓬ ꓡꓰˍ ꓕꓽ꓿ ꓖꓳ ꓡꓱ ꓐꓯ ꓥ ꓟꓲ ꓮꓸ ꓫꓵ ꓥ꓾ ꓠꓴ ꓠꓲꓹ ꓕꓱ ꓟ ꓠꓽ ꓠꓲ ꓟꓴꓽ ꓗꓪ ꓕꓯꓽ ꓢꓲ ꓗꓪ ꓥ ꓟꓲ ꓣꓱꓽ ꓬꓰˍ ꓡꓳ꓿ ꓖꓳ ꓟ ꓐꓶꓸ ꓓꓴ ꓟꓴꓽ ꓗꓪ ꓗꓴꓷꓼ ꓐꓯˍ ꓟ ꓠꓬꓲꓸ ꓠꓬꓲ ꓣꓳ ꓘꓴ ꓜꓲ ꓞꓳ ꓠꓯꓸ ꓘꓴꓽ ꓗꓪ ꓠꓴ ꓠꓲꓹ ꓕꓱ ꓟ ꓙꓳ ꓠꓽ ꓔ꓾ ꓠꓴ ꓠꓲꓹ ꓕꓱ ꓟ ꓗꓪ ꓐꓰ ꓢꓯꓸ ꓔꓬ ꓕꓯꓽ ꓢꓲ ꓡꓰ ꓪꓴ-ꓢ ꓗꓴꓷꓼ ꓥ ꓟ ꓐꓰ ꓥ ꓪꓴ-ꓢ ꓑ ꓫꓬꓼ ꓙꓵꓻ ꓫꓬꓹ ꓟ ꓚꓬꓹ ꓟꓶ ꓢꓴ ꓐꓯˍ ꓟ ꓔꓯ ꓟꓸ ꓟꓲ ꓗꓪ ꓕꓱ ꓡꓱ ꓜꓯꓻ ꓜꓳꓽ ꓡ ꓟ ꓥ ꓡꓳ꓿ ꓖꓳ ꓟ ꓐꓶꓸ ꓓꓴ ꓢꓲ ꓒꓽ ꓬꓰ-ꓢꓴ ꓙꓲ-ꓢꓴ ꓡꓰ ꓣꓱꓽ ꓗꓷ ꓟ ꓡꓽ ꓡꓲ ꓐꓯˍ ꓟ ꓕꓱ ꓟ ꓠꓽ ꓠꓲ ꓥ ꓟꓸ ꓟꓲ ꓟ ꓮꓽ ꓟꓬꓹ ꓗꓪ ꓕꓱ ꓡꓱ ꓚ ꓞꓹ꓿ ꓖꓳ ꓟ ꓐꓶꓸ ꓓꓴ ꓬꓲ ꓟꓶꓽ ꓗꓪ ꓮꓽ ꓙꓵ ꓗꓪ ꓧꓶꓹ ꓩꓴ ꓡ ꓕꓽ ꓮꓸ ꓫꓵ ꓥ꓿ ꓠꓴ ꓠꓲꓹ ꓕꓱ ꓟ ꓠꓴ ꓠꓲꓹ ꓢꓯꓸ ꓪꓽ ꓗꓪ ꓐꓰ ꓪꓴ-ꓢ ꓠꓴ ꓠꓲꓹ ꓥ ꓣꓳ ꓪꓴ-ꓢ ꓔꓯ ꓠꓲꓹ ꓠꓴˍ ꓟ ꓐꓰ ꓣꓳ ꓠꓶꓽ ꓛꓳꓽ ꓕꓲ ꓛꓳꓽ ꓔꓯ ꓠꓲꓹ ꓠꓴˍ ꓟ ꓕꓱ ꓟ ꓗꓪ ꓧꓶꓹ ꓜꓯꓼ ꓡ ꓥ꓿ ꓥ ꓣꓳ ꓚꓲ ꓛꓬ ꓮ ꓡꓲ ꓒꓬꓱꓼ ꓠꓲꓹ ꓫꓵˍ ꓟ ꓔꓯ ꓥ ꓣꓳ ꓠꓶꓽ ꓛꓳꓽ ꓕꓲ ꓛꓳꓽ ꓔꓯ ꓧꓶꓸ ꓙꓬ ꓬꓰ ꓖꓶ ꓕꓱ ꓡꓱ ꓐꓯ ꓖꓶ ꓔ ꓢꓲꓽ ꓫꓬ ꓕꓳ ꓶ ꓗꓪ ꓥ꓿ ꓣꓳ ꓚꓲ ꓛꓬ ꓗꓪ ꓫꓸ ꓓꓴ ꓟꓶꓽ ꓓꓴ ꓮ ꓡꓲ ꓟ ꓡꓰ ꓔꓳꓹ ꓜꓳꓽ ꓠꓲꓹ ꓟꓽ ꓫꓸ ꓥ꓾ ꓫꓸ ꓘꓶꓽ ꓓꓴ ꓮ ꓡꓲ ꓟ ꓡꓰ ꓒꓬꓱꓼ ꓡ ꓝꓲ ꓠꓲꓹ ꓟꓽ ꓫꓸ꓿ ꓖꓳ ꓟ ꓡꓰ ꓐꓰ ꓠꓴ ꓥ ꓟꓲ ꓓꓴꓽ ꓙꓽ ꓢꓲ ꓠꓶꓽ ꓛꓳꓽ ꓕꓲ ꓛꓳꓽ ꓔꓯ ꓥ ꓖꓳ ꓡꓱ ꓕ ꓗꓷ ꓡꓰ ꓝꓲ ꓥ ꓐꓯˍ ꓟ ꓐꓯ ꓘꓶ ꓕꓴ ꓪꓽ ꓣꓳ ꓔꓯ ꓖꓶ ꓔ ꓡꓳ꓿ ꓖꓳ ꓟ ꓐꓶꓸ ꓓꓴ ꓠꓴ ꓠꓲꓹ ꓕꓱ ꓟ ꓗꓪ ꓐꓰ ꓟꓽ ꓥ ꓕꓯ ꓠꓽ ꓠꓲ ꓥ ꓧꓪꓸ ꓡꓰ ꓟꓽ ꓐ ꓡ꓿ ꓢꓲ ꓒꓽ ꓬꓰ-ꓢꓴ ꓙꓲ-ꓢꓴ ꓡꓰ ꓣꓳ ꓔꓯ ꓖꓶ ꓔ ꓟ ꓥ ꓪꓴ-ꓢ ꓔꓯ ꓠꓲꓹ ꓠꓴ ꓥꓪ ꓔꓯ ꓥ ꓟꓲ ꓠꓲꓹ ꓠꓴ ꓠꓴ ꓪꓽ ꓠꓶꓽ ꓛꓳꓽ ꓕꓲ ꓛꓳꓽ ꓕꓲ ꓣꓳ ꓛꓳꓽ ꓕꓲ ꓣꓳ ꓥ ꓟꓲ ꓠꓲꓹ ꓠꓴ ꓡꓯꓽ ꓘꓳ ꓐꓯ ꓖꓶ ꓔ ꓟ ꓥ ꓐꓯ ꓘꓶ ꓕꓱ ꓟ ꓠꓽ ꓠꓲ ꓮꓽ ꓘꓶꓸ ꓣꓳ ꓚꓲˍ ꓟ ꓥ ꓐꓯ ꓘꓶ ꓥ ꓡꓳ ꓐꓯˍ ꓟ ꓔꓯ ꓥ ꓕꓱ ꓡꓱ ꓣꓳ ꓢꓴ ꓙ ꓡꓯꓽ ꓘꓳ ꓗꓷˍ ꓟ ꓥ ꓡꓳ꓿ ꓖꓳ ꓟ ꓑꓶꓸ ꓓꓴ ꓡ ꓡꓲ ꓐꓯˍ ꓟ ꓐꓯ ꓘꓶ ꓕꓱ ꓟ ꓠꓽ ꓠꓲ ꓮ ꓡꓲ ꓫꓵꓽ ꓥ ꓐꓷˍ ꓥ ꓝꓮꓲ ꓟꓽ ꓞꓲ ꓢꓲꓽ ꓫꓬ ꓕꓳ ꓶ ꓗꓪ ꓡꓰ ꓮ ꓡꓲ ꓐꓯ ꓖꓶ ꓔ ꓐꓷˍ ꓐꓯˍ ꓟ ꓣꓳ ꓢꓳ ꓣꓴ ꓗꓷꓳ꓿ ꓝꓮꓲ ꓬꓲ ꓟꓶꓽ ꓗꓪ ꓡ ꓡꓲ ꓢꓲ ꓒꓽ ꓬꓰ-ꓢꓴ ꓙꓲ-ꓢꓴ ꓡꓰ ꓡ ꓡꓲ ꓕꓱ ꓟ ꓥꓪ ꓡ ꓡꓲ ꓠꓴ ꓠꓲ ꓟꓯꓻ ꓢ ꓡꓳ꓿ ꓥꓪ ꓔꓯ ꓢꓳ ꓡꓯ ꓐꓯˍ ꓟ ꓐꓯ ꓘꓶ ꓕꓱ ꓟ ꓮꓸ ꓫꓵ ꓑꓶꓸ ꓓꓴ ꓐꓯ ꓡ ꓐꓷˍ ꓥ꓿ ꓠꓴ ꓠꓲꓹ ꓢꓯꓼ ꓪꓽ ꓗꓪ ꓐꓰ ꓟꓽ ꓥ ꓐꓷˍ ꓠꓽ ꓠꓲ ꓒꓬꓱꓼ ꓡ ꓟꓽ ꓓ ꓟ ꓔꓯ ꓣꓳ ꓕꓱ ꓡꓱ ꓡꓳꓸ ꓢꓲ ꓟꓳˍ ꓡ꓿ ꓖꓳ ꓟ ꓑꓶꓸ ꓓꓴ ꓠꓬꓲꓸ ꓠꓬꓲ ꓣꓳ ꓕꓲ ꓣꓳ ꓡꓰ ꓕꓲ ꓣꓳ ꓠꓽ ꓠꓲ ꓠꓴ ꓠꓲꓹ ꓡ ꓡꓲ ꓕꓱ ꓟ ꓣꓳ ꓟꓯꓻ ꓢꓲ ꓪꓴ-ꓢ ꓗꓴꓷꓼ ꓠꓯꓸ ꓘꓴꓽ ꓗꓪ ꓪꓴ-ꓢ ꓟꓲ ꓓꓳꓽ ꓓꓳ ꓡ ꓠꓹ ꓟ ꓐꓱ ꓶ ꓣꓳ ꓢꓯꓸ ꓔꓬ ꓙꓰ ꓓꓴ ꓬꓲ ꓡꓯ ꓐꓯ ꓢꓲ ꓠꓬꓲꓸ ꓠꓬꓲ ꓟꓳꓼ ꓡꓳ ꓠꓯꓸ ꓘꓴꓽ ꓗꓪ ꓢꓯꓼ ꓖꓶ ꓗꓷ ꓟ ꓟꓸ ꓟꓲ ꓠꓽ ꓠꓲ ꓕꓱ ꓗꓪ ꓛꓲ ꓡꓰ ꓥꓳ꓿ ꓐꓯ ꓥꓳ ꓐꓯ ꓞꓹ ꓬꓰ ꓠꓴ ꓟ ꓔꓯ ꓠꓽ ꓠꓲ ꓖꓼ ꓖꓶ ꓡꓯ ꓥ ꓙꓳˍ ꓟ ꓔꓯ ꓠꓲ ꓣꓳ ꓕꓶꓻ ꓔ ꓢꓲ ꓣꓳ ꓦ ꓗꓪ ꓜꓶꓻ ꓟꓳ ꓡ ꓓꓴ ꓒꓬꓱꓼ ꓡ ꓝꓲ ꓟꓸ ꓟꓲ ꓐꓱ ꓶ ꓪꓽ ꓘꓴ ꓢ ꓠꓲ ꓞꓲ ꓕꓲ ꓑ ꓢꓯꓸ ꓔꓬ ꓟ ꓐꓹ ꓐ ꓪꓴ-ꓢ ꓐꓹ ꓐ ꓠꓴ ꓔꓯ ꓮꓽ ꓘꓶꓸ ꓫꓸ ꓟꓳ ꓪ꓿ ꓐꓹ ꓐꓽꓳ ꓠꓴ ꓠꓴ ꓠꓲꓹ ꓗꓪ ꓐꓰ ꓮꓽ ꓟꓽ ꓥ ꓐꓷˍ ꓠꓽ ꓠꓲ ꓥꓪ ꓠꓴꓽ ꓥꓳ ꓡꓳꓸ ꓓꓴ ꓟꓽ ꓙꓳ꓿ ꓢꓲ ꓒꓽ ꓬꓰ-ꓢꓴ ꓙꓲ-ꓢꓴ ꓗꓪ ꓐꓰ ꓥꓪ ꓠꓴꓽ ꓔꓯ ꓖꓶ ꓔꓲ ꓬꓰˍ ꓟ ꓠꓴ ꓠꓴ ꓠꓲꓹ ꓓꓽ ꓟ ꓥꓪ ꓠꓴꓽ ꓘꓳ ꓣꓴ ꓟꓶ ꓢꓲ ꓠꓴ ꓠꓲꓹ ꓕꓲ ꓟ ꓗꓪ ꓐꓰ ꓧꓪꓸ ꓡꓰˍ ꓟ ꓠꓴ ꓤ ꓠꓴ ꓠꓲꓹ ꓐꓴ ꓒꓬꓱꓼ ꓡ ꓝꓲˍ ꓠꓬꓲ ꓐꓹ ꓐ ꓪꓴ-ꓢ ꓠꓴ ꓔꓯ ꓫꓸ ꓟꓳ꓿ ꓢꓲ ꓒꓽ ꓬꓰ-ꓢꓴ ꓙꓲ-ꓢꓴ ꓠꓴ ꓡ ꓡꓲ ꓠꓽ ꓠꓲ ꓮ ꓘꓶ ꓛꓲ ꓟꓯꓻ ꓢ ꓟ ꓮ ꓘꓶ ꓛꓲ ꓡꓳˍ ꓟ ꓥꓪ ꓠꓴꓽ ꓔꓯ ꓠꓴ ꓐꓯ ꓘꓶ ꓗꓪ ꓐꓰ ꓟꓸ ꓖꓶ ꓡ ꓡꓳ꓿ ꓚꓵ ꓚꓵ ꓥꓪ ꓠꓴꓽ ꓕꓲ ꓣꓳ ꓡꓰ ꓕꓲ ꓣꓳ ꓠꓯꓸ ꓘꓴ ꓗꓪ ꓢꓲ ꓒꓽ ꓬꓰ-ꓢꓴ ꓙꓲ-ꓢꓴ ꓠꓴ ꓡ ꓡꓲ ꓗꓪ ꓐꓰ ꓥꓪ ꓠꓴꓽ ꓟꓯꓻ ꓔ ꓢꓲ ꓥꓪ ꓠꓴꓽ ꓢꓯꓸ ꓔꓬ ꓙꓰ ꓢꓲ ꓠꓴ ꓗꓴꓷꓼ ꓠꓴ ꓟꓲ ꓓꓳꓽ ꓓꓳ ꓡ ꓟ ꓠꓴ ꓤ ꓠꓴ ꓠꓲꓹ ꓠꓴ ꓚꓳ ꓑꓸ ꓚꓳ ꓟ ꓐꓴ ꓒꓬꓱꓼ ꓡ ꓝꓲ ꓡꓯ꓿ ꓠꓴ ꓡꓰ ꓬꓲꓻ ꓙ ꓔ ꓙ ꓖꓶ ꓙ ꓡꓰ ꓐꓰ ꓟꓸ ꓟꓲ ꓟꓽ ꓟꓲ ꓡꓰ ꓠꓹ ꓟ ꓐꓱ ꓶ ꓕꓲ ꓟꓬ ꓫꓵ ꓐꓰ ꓶ ꓓꓰ ꓪꓽ ꓘꓴ ꓚꓲ ꓢꓲ ꓒꓽ ꓬꓰ-ꓢꓴ ꓙꓲ-ꓢꓴ ꓟꓲ ꓗꓪ ꓐꓰ ꓐꓹ ꓐ ꓓꓯ ꓓꓰꓽˍ ꓡꓳ꓿ ꓕꓲ ꓒꓬꓱꓼ ꓡ ꓝꓲ ꓫꓸ ꓟꓳ꓿